ꓠꓬꓲꓸ ꓠꓬꓲ ꓮꓽ ꓟꓬꓹ ꓘꓳꓽ ꓟꓽ ꓟꓳꓻ ꓟ ꓛꓳꓽ ꓒꓯꓹ ꓐꓴˍ ꓐꓰ ꓕꓱ ꓗꓪ ꓟ ꓘꓴ ꓜꓲ ꓞꓳ ꓐꓴˍ ꓐꓰ ꓕꓲ ꓪꓺꓼ ꓮꓸ ꓓꓲꓽ ꓒꓵꓽˍ ꓟ ꓢꓲ ꓒꓽ ꓦꓬꓼ ꓠꓬꓲ ꓗꓪ ꓟꓳꓻ ꓡꓯꓽ ꓘꓳˍ ꓠꓬꓲ ꓪꓴ-ꓢ ꓔꓯ ꓫꓸ ꓟꓳ꓿ ꓮꓽ ꓙꓵ ꓢꓴ ꓧꓪ ꓧꓪ꓿ ꓮꓽ ꓙꓵ ꓢꓴ ꓘꓶꓽ ꓮꓽ ꓘꓶꓸ ꓢꓯꓼ ꓙꓳˍ ꓐꓷ꓿ ꓧꓪ ꓧꓪ ꓕꓲ ꓟ ꓠꓬ ꓮꓽ ꓘꓶꓸ ꓐꓯ ꓫꓸ꓿ ꓮ ꓔꓯ ꓣꓳ ꓙꓲ-ꓢꓴ ꓢꓲ ꓤ ꓕꓲ ꓣꓳ ꓦꓲ ꓘꓴꓽ ꓗꓪ ꓕꓲ ꓦꓲ ꓢꓴˍ ꓐꓰ ꓮ ꓔꓯ ꓢꓯꓼ ꓡꓯꓽ ꓘꓳ ꓢꓲ ꓜꓽ ꓓꓴ ꓗꓪ ꓐꓰ ꓥ ꓢꓷ꓾ ꓟꓲꓽ ꓬꓲ ꓚꓱꓹ ꓗꓪ ꓐꓰ ꓥ ꓢꓷ꓾ ꓮ ꓔꓯ ꓪꓴꓸ ꓡꓯꓽ ꓘꓳ ꓟꓽ ꓠꓹ ꓟ ꓙꓳˍ ꓕꓯ ꓪꓽ ꓘꓴ ꓙꓲ ꓗꓪ ꓖꓰ ꓢꓲ ꓠꓬꓲ ꓧꓪꓸ ꓧꓪ ꓐꓰ ꓐꓯ ꓢꓲ ꓮꓽ ꓢꓳ ꓪꓽ ꓘꓴ ꓝꓲꓹ ꓗꓪ꓾ ꓪꓽ ꓘꓴ ꓝꓲꓹ ꓗꓪ ꓐꓯ ꓥ꓿ ꓖꓳ ꓟ ꓔꓯ ꓖꓪ ꓗꓷ ꓕꓯ ꓠꓲꓹ ꓟ ꓓꓽ ꓡꓰˍ ꓬꓲ ꓧꓶ ꓬꓲ ꓟꓬꓱꓽ ꓮ ꓔꓯ ꓔꓯ ꓠꓻ ꓕꓯ ꓟꓲ ꓪꓽ ꓘꓴ ꓠꓬꓲ ꓗꓪ ꓖꓰ ꓢꓲ ꓠꓬꓲ ꓢꓯꓼ ꓓꓽ ꓟ ꓡꓰ ꓗꓹ ꓛꓲ ꓟ ꓛꓲ ꓐꓶ ꓢꓯꓼ ꓗꓪ ꓐꓰ ꓖꓪ ꓗꓷ ꓕꓯ ꓬꓲ ꓧꓶ ꓬꓲ ꓟꓬꓱꓽ ꓟꓲ ꓓꓻ ꓡꓰˍ ꓐꓷ꓿ ꓠꓬꓲꓸ ꓠꓬꓲ ꓠꓬ ꓮ ꓔꓯ ꓠꓻ ꓔꓬ ꓠꓲ ꓟꓽ ꓙꓬꓳ ꓐꓯ ꓢꓲ ꓖꓳ ꓡꓱ ꓦꓲ ꓘꓴꓽ ꓗꓪ ꓓꓳꓽ ꓡꓰ ꓕꓯ ꓢ ꓠꓬꓲ ꓛꓲ ꓓꓳꓽ ꓡꓰˍ ꓐꓷ꓿ ꓕꓱ ꓟ ꓥꓪ ꓚꓲ ꓛꓬ ꓚꓬꓹ ꓟꓶˍ ꓟ ꓠꓴ ꓪꓽ ꓡꓰ ꓥ ꓟ ꓥꓪ ꓟꓽ ꓢꓷ꓿ ꓮꓽ ꓧꓪꓹ ꓕꓲ ꓣꓳ ꓕꓲ ꓣꓳ ꓟꓽ ꓫꓱꓸ ꓡ ꓘꓳ ꓪꓴꓸ ꓠꓬꓲ꓿ ꓮꓸ ꓫꓵ ꓐꓯ ꓠꓬ ꓢꓲꓽ ꓫꓬ ꓕꓳ ꓶ ꓕꓲ ꓑꓶ ꓟ ꓬꓲ ꓘꓴꓽ ꓗꓪ ꓠꓬ ꓐꓯ ꓟꓴ ꓘꓶꓽ ꓟꓸ ꓟꓬꓱꓽ ꓟꓲ ꓬꓲ ꓗꓪ ꓙꓳˍ꓿ ꓬꓲ ꓧꓪꓽ ꓧꓪ ꓫ ꓡꓳꓽ ꓐꓯ꓾ ꓬꓲ ꓧꓪꓽ ꓧꓪ ꓫ ꓡꓳꓹ ꓐꓯ꓿ ꓖꓳ ꓟ ꓟꓲ ꓬꓲ ꓘꓴꓽ ꓗꓪ ꓠꓻ ꓫꓬꓹ ꓟ ꓥ ꓕ ꓑꓳꓸ ꓮꓽ ꓙꓵ ꓟꓲ ꓬꓲ ꓘꓴꓽ ꓗꓪ ꓙꓳˍ ꓟ ꓑꓶꓸ ꓓꓴ꓿ ꓪꓴ-ꓢ ꓐꓯ ꓘꓶ ꓠꓬ ꓢꓯꓸ ꓔꓬ ꓡꓵ ꓔꓬ ꓪ ꓫꓵꓽ ꓥ ꓟ ꓑꓶꓸ ꓓꓴ꓿ ꓪꓴꓸ ꓟ ꓔꓯ ꓘꓳ ꓣꓴ ꓟꓶ ꓕꓯ ꓠꓲꓹ ꓟ ꓫꓸ ꓟ ꓟꓲ ꓓꓻ ꓡꓰ ꓓꓴ ꓥ ꓐꓷ꓿ ꓮꓸ ꓫꓵ ꓟꓲ ꓖꓳ ꓟ ꓠꓯꓸ ꓘꓴꓽ ꓙꓳˍ ꓐꓷ꓿ ꓖꓳ ꓟ ꓪꓴꓸ ꓠꓬꓲ ꓚꓲ ꓛꓬ ꓚꓬꓹ ꓟꓶˍ ꓟ ꓖꓳ ꓡꓱ ꓚꓬꓹ ꓟꓶˍ ꓥ꓿ ꓖꓶ ꓕꓯ ꓠꓴ ꓠꓲꓹ ꓟ ꓮꓽ ꓘꓶꓸ ꓫꓸ ꓕꓯ ꓟꓲ ꓮꓽ ꓘꓶꓸ ꓢꓯꓼ ꓕꓵꓼ ꓢꓲ ꓠꓬꓲ ꓪꓽ ꓘꓴ ꓦꓲ ꓗꓪ ꓡ ꓡꓯ꓿ ꓗꓹ ꓛꓲ ꓕꓯ ꓟꓲ ꓟꓴꓽ ꓖꓪꓽ ꓖꓪ ꓠꓬꓲ ꓐꓰ ꓖꓳ ꓡꓱ ꓡ ꓡꓯ꓿ ꓗꓳꓸ ꓓꓵ ꓠꓻ ꓓꓴ ꓙꓳ ꓡꓰ ꓕꓯ ꓟꓲ ꓡ ꓛꓲ ꓐꓷ꓿ ꓮ ꓡꓲ ꓐꓳ ꓓꓳ ꓐꓯ ꓟꓳꓻ ꓡꓳꓸ ꓬꓰˍ ꓟ ꓗꓪ ꓬꓲ ꓟꓶꓽ ꓕꓲ ꓧꓪꓹ ꓠꓯ ꓞꓲꓼ ꓫꓬꓹ ꓖꓶ ꓢꓴ ꓠꓬ ꓪꓴ-ꓢ ꓥ ꓐꓷ ꓐꓰ ꓐꓯˍ ꓟ ꓢꓷꓸ ꓡꓰ ꓪ꓿ ꓠꓬꓲꓸ ꓠꓬꓲ ꓕꓲ ꓗꓪ ꓛꓲ ꓡ ꓕꓯ ꓕꓲ ꓗꓪ ꓟꓽ ꓡ ꓟ ꓫꓵꓽ ꓘꓳꓼ ꓦꓰꓽ ꓘꓳꓼ ꓗꓷ ꓡꓰ ꓐ꓿ ꓢꓳꓸ ꓐꓯ ꓡꓰ ꓛꓳꓽ ꓒꓯꓹ ꓮꓽ ꓘꓶꓸ ꓛꓳꓽ ꓒꓯꓹ ꓐꓴ ꓔꓯ ꓟꓴ꓾ ꓬꓲ ꓪꓴꓸ ꓟ ꓛꓳꓽ ꓒꓯꓹ ꓐꓴ ꓔꓯ ꓟꓴ꓾ ꓪꓴ-ꓢ ꓟꓬꓱꓽ ꓬꓰ ꓢꓴ ꓛꓳꓽ ꓒꓯꓹ ꓔꓯ ꓟꓴ꓾ ꓮꓽ ꓙꓵ ꓢꓴ ꓔꓯ ꓟꓴ ꓔꓯ ꓠꓲꓹ ꓟ ꓗꓪ ꓮꓽ ꓘꓶꓸ ꓗꓹ ꓛꓲ꓿ ꓫꓵꓽ ꓦꓲ ꓘꓳꓼ ꓗꓷ ꓡꓰ ꓟ ꓠꓬ ꓠꓲꓹ ꓟ ꓗꓪ ꓠꓬ ꓕꓯ ꓟꓲ ꓐꓳ ꓠꓬꓲ ꓘꓴ ꓜꓲ ꓞꓳ ꓐꓯˍ ꓟ ꓔꓯ ꓮꓽ ꓘꓶꓸ ꓡ ꓠꓲ ꓫꓵꓽ ꓕꓱ ꓗꓪ ꓔꓬ ꓢꓴ ꓐꓴ ꓔꓯ ꓮꓽ ꓘꓶꓸ ꓢꓲꓽ ꓙꓬ꓿ ꓪꓴꓸ ꓐꓯ ꓟꓲ ꓟꓲ ꓠꓯ ꓕꓱ ꓗꓪ ꓣꓳꓽ ꓠꓬ ꓫꓵꓽ ꓦꓲ ꓘꓳꓼ ꓛꓲ ꓕꓯꓽ ꓢꓲ ꓟꓳꓻ ꓡꓯꓽ ꓘꓳ ꓓꓻˍ ꓟ ꓪꓴ-ꓢ ꓗꓴꓷꓼ ꓗꓪ ꓟꓬ ꓘꓳꓼ ꓶ ꓦꓶ ꓟꓽ ꓢꓷ꓿ ꓢꓲꓽ ꓫꓬ ꓕꓳ ꓶ ꓕꓲ ꓖ ꓖ ꓗꓪ ꓐꓯ ꓔ ꓠꓬ ꓠꓴ ꓪꓴ-ꓢ ꓔꓯ ꓙꓵꓽ ꓢꓲ ꓬꓲ ꓔꓯ ꓘꓳ ꓣꓴˍ ꓐꓴ ꓠꓬ ꓮ ꓟꓶˍ ꓟꓲ ꓬꓲ ꓗꓴꓷꓼ ꓗꓪ ꓓꓻˍ ꓥꓳ ꓐꓰ ꓕꓲ ꓖ ꓖ ꓗꓪ ꓪꓴꓸ ꓡꓱˍ ꓟꓲ ꓙꓳˍ ꓧꓪ ꓛꓲˍ꓿ ꓖꓳ ꓟ ꓪꓴꓸ ꓠꓬꓲ ꓪꓴ-ꓢ ꓗꓴꓷꓼ ꓗꓪ ꓠꓬ ꓮꓽ ꓘꓶꓸ ꓟꓽ ꓶꓼ ꓐꓷˍ ꓥꓳ꓿ ꓘꓳ ꓡꓱ ꓕꓳ ꓕꓳ ꓶ ꓗꓪ ꓐꓳ ꓔ ꓟ ꓟꓲ ꓮꓽ ꓟ ꓟꓲ ꓥꓪ ꓦꓲ ꓔꓯ ꓐꓬ ꓡꓰ ꓝꓲˍ ꓕꓯ ꓥꓪ ꓟꓲ ꓬꓲ ꓦꓲ ꓔꓯ ꓐꓬ ꓡꓰ ꓝꓲˍ ꓟ ꓐꓯ ꓪꓴꓸ ꓙꓳ꓿ ꓕꓲ ꓡꓰ ꓘꓳ ꓑꓳ ꓚꓳ ꓠꓲ ꓠꓬꓲꓸ ꓑꓳ ꓚꓳ ꓠꓲ ꓕꓯ ꓠꓬ ꓕꓲ ꓡꓰ ꓕꓲ ꓗꓹ ꓐꓷ ꓪꓴ-ꓢ ꓗꓴꓷꓼ ꓠꓬ ꓶꓼ ꓤ ꓟꓽ ꓥ ꓪ꓿ ꓮ ꓔꓯ ꓫꓪ ꓟ ꓠꓬ ꓣꓳ ꓕꓯ ꓗꓴꓷꓼ ꓗꓪ ꓠꓬ ꓮ ꓔꓯ ꓶꓼ ꓟ ꓡꓰ ꓐꓰ ꓗꓹ ꓐꓷ ꓫꓵꓻ ꓦꓲ ꓘꓳ ꓢꓲ ꓕꓲ ꓧꓪꓹ ꓡꓰ ꓚꓳ ꓑꓲ ꓡ ꓐꓷˍ꓿ ꓕꓱ ꓟ ꓠꓬ ꓟꓲ ꓠꓯ ꓕꓲ ꓗꓪ ꓠꓻ ꓓꓴˍ ꓟꓲ ꓙꓳ ꓡ ꓠꓬꓲ ꓚꓲ ꓛꓬ ꓟꓲ ꓔꓬ ꓟ ꓗꓴꓷꓼ ꓠꓬ ꓙꓵꓽ ꓗ ꓟꓽ ꓫꓱꓸ ꓡꓯꓽ ꓘꓳˍ ꓟ ꓪꓴꓸ ꓠꓬꓲ ꓥ ꓠꓹ ꓐꓰ ꓖꓳ ꓡꓱ ꓓꓵꓽ ꓙꓳˍ꓿ ꓟꓽ ꓥ ꓠꓬ ꓮꓽ ꓘꓶꓸ ꓠꓶꓽ ꓡ꓾ ꓮꓽ ꓘꓶꓸ ꓠꓶꓽ ꓥ꓿ ꓕꓱ ꓗꓪ ꓐꓰ ꓪꓴꓸ ꓕꓲ ꓟꓲ ꓠꓯ ꓗꓪ ꓟꓲꓽ ꓕ ꓐꓯ ꓥ ꓮꓸ ꓫꓵ ꓐꓯ ꓥꓪ ꓠꓴꓽ ꓠꓬ ꓗꓳ ꓕꓲ ꓐꓯ꓾ ꓗꓳ ꓕꓲ ꓠꓬ ꓡꓲ ꓢꓴ ꓥꓳꓽ ꓐꓯ꓾ ꓗꓳ ꓐꓯ ꓠꓬ ꓮꓽ ꓟꓳꓸ ꓟꓳ꓾ ꓕꓲ ꓐꓯ ꓠꓬ ꓧꓳꓺ꓾ ꓧꓳꓺ ꓮꓽ ꓟꓳꓸ ꓟꓳ ꓬꓲ ꓮꓸ ꓟꓳꓽ ꓐꓯ ꓐꓷ ꓥ꓿ ꓧꓳꓺ ꓮꓽ ꓟꓳꓸ ꓟꓳ ꓬꓲ ꓮꓸ ꓟꓳꓽ ꓖꓳ ꓟ ꓒ ꓜꓶꓽ ꓡ ꓕꓯ ꓠꓬ ꓥꓪ ꓠꓴꓽ ꓦꓲ ꓗꓪ ꓐꓰ ꓡꓳꓹ ꓟꓵꓽ ꓗꓪ ꓠ ꓠꓲ ꓠꓬꓲꓽ ꓙꓲ ꓐꓶꓽ ꓕꓯ ꓖꓳ ꓗꓪ ꓛꓲꓳ꓿ ꓐꓳ ꓠꓬꓲ ꓗꓪ ꓔꓬ ꓟ ꓛꓳꓽ ꓒꓯꓹ ꓐꓴ ꓜꓻ ꓕꓲ ꓘꓶꓽ ꓚꓸ ꓖꓶ ꓡ ꓥ ꓥꓪ ꓜꓻ ꓧꓪ ꓜꓽ ꓡ ꓠꓲ ꓐꓯ ꓕꓯ ꓖꓳ ꓠꓯꓼ ꓠꓯꓼ ꓡ ꓕꓱ ꓗꓪ ꓜꓻ ꓜꓽ ꓪ ꓓꓻ ꓥꓳ꓿ ꓠꓴ ꓥ ꓟꓲ ꓪꓴꓸ ꓡꓱ ꓐꓯ ꓖꓶ ꓡ ꓛꓲ ꓥꓳ ꓥ꓿ ꓕꓲ ꓕꓲ ꓧꓪ ꓟꓲ ꓠꓴ ꓪꓽ ꓐꓰ ꓕꓱ ꓡꓱ ꓟꓳꓻ ꓡꓯꓽ ꓘꓳ ꓕꓯ ꓮꓽ ꓘꓶꓸ ꓗꓹ ꓛꓲ ꓥ꓿ ꓮ ꓟꓶ ꓠꓬꓲꓸ ꓠꓬꓲ ꓕꓱ ꓗꓪ ꓮ ꓔꓯ ꓫꓸ ꓕꓱ ꓡ ꓐꓯ ꓕꓯ ꓕꓱ ꓗꓪ ꓮꓽ ꓙꓵ ꓟꓸ ꓒ ꓟꓸ ꓟ ꓙꓳ ꓙꓳ ꓢꓷꓸ ꓢꓴ ꓟꓳ ꓢꓴ ꓙꓳ ꓙꓳ ꓔꓬ ꓪꓴꓸ ꓠꓬꓲ ꓢꓲꓽ ꓫꓬ ꓕꓳ ꓶ ꓗꓪ ꓐꓰ ꓐꓯ ꓘꓶ ꓠꓬ ꓮꓽ ꓧꓪꓹ ꓥꓪ ꓐꓯ ꓟꓲ ꓐꓯ ꓐꓬ ꓡꓰ ꓟ ꓙꓳ ꓟꓽ ꓢꓷ ꓖꓶ ꓕꓯ ꓪꓴ-ꓢ ꓐꓯ ꓘꓶ ꓠꓬ ꓖꓳ ꓡꓱ ꓐꓯ ꓟꓽ ꓑꓶꓸ꓿ ꓥꓪ ꓠꓴꓽ ꓔꓬ ꓗꓪ ꓕꓱ ꓕꓲ ꓑ ꓒꓬꓱꓼ ꓡ ꓔꓬ ꓟ ꓘꓴ ꓜꓲ ꓞꓳ ꓔꓯ ꓟꓳꓸ ꓐꓰ ꓞꓳ ꓤ ꓠꓲꓹ ꓟ ꓔꓯ ꓟꓳꓸ ꓮ ꓔꓯ ꓢꓷꓸ ꓙ ꓟꓳ ꓙ ꓠꓲ ꓥꓪ ꓟꓲ ꓫꓵꓽ ꓦꓲ ꓘꓳ ꓟꓶꓸ ꓙꓬ ꓗꓪ ꓕꓲ ꓪꓽ ꓮꓽ ꓘꓶꓸ ꓡ ꓢꓲ ꓠꓬꓲ ꓕꓲ ꓗꓪ ꓟꓸ ꓒ ꓓꓽ ꓟ ꓐꓴ ꓐꓰ ꓬꓲ ꓦꓲ ꓗꓪ ꓬꓲꓼ ꓔ ꓠꓲ ꓬꓲ ꓔꓯ ꓮꓽ ꓘꓶꓸ ꓓꓵꓽ ꓙꓽ ꓛꓲ ꓡ ꓢꓴ꓿ ꓬꓲ ꓥꓪ ꓔꓯ ꓜꓽ ꓘꓴ ꓖꓶ ꓜꓽ ꓐꓴ ꓮꓽ ꓢꓳ ꓕꓲ ꓗꓪ ꓢꓲꓽ ꓫꓬ ꓕꓳ ꓶ ꓬꓲ ꓟ ꓖꓳ ꓕꓲ ꓜꓴ ꓐꓴ ꓠꓲ ꓮ ꓠꓯ ꓚꓲ ꓛꓬ ꓦꓲ ꓪ ꓔꓬ ꓕꓯ ꓢꓴ ꓟꓳ ꓥꓪ ꓪꓴ-ꓢ ꓟꓬꓱꓽ ꓬꓰ ꓟ ꓐꓰ ꓕꓱ ꓡꓱ ꓢꓲꓽ ꓫꓬ ꓫꓬ ꓞꓳ ꓙꓳ ꓠꓹ ꓟ ꓧꓪꓽ ꓕꓲ ꓑꓳꓹ ꓗꓪ ꓥ꓾ ꓧꓪꓽ ꓕꓲ ꓑꓳꓹ ꓗꓪ ꓒꓲꓽ ꓟꓬ ꓙꓲ ꓙꓲ ꓞꓲꓼ ꓮꓽ ꓘꓴ ꓮꓸ ꓫꓵ ꓬꓰˍ ꓟ ꓟꓲ ꓕꓲ ꓗꓪ ꓡ ꓢꓲ ꓮꓽ ꓟꓬꓹ ꓧꓪꓹ ꓢꓳ ꓟꓶˍ ꓟ ꓗꓪ ꓐꓰ ꓥꓳ꓿ ꓞꓳ ꓤ ꓠꓬ ꓢꓳ ꓖꓴ ꓟꓽ ꓓ ꓐꓷˍ꓾ ꓢꓳ ꓖꓴ ꓟꓽ ꓓ꓿ ꓠꓴ ꓪꓽ ꓥ ꓟꓬꓽ ꓘꓶꓸ ꓐꓲꓽ ꓐꓰ ꓓꓵꓽ ꓙꓳˍ ꓐꓯˍ ꓟꓲ ꓝꓮꓲ ꓢꓳ ꓛꓲˍ ꓢꓰꓽ ꓥ꓿ ꓮꓽ ꓔꓳ ꓐꓯ ꓥ ꓥ꓿ ꓕꓲ ꓟ ꓑꓳꓹ ꓔꓳ ꓠꓬꓲ ꓕꓯ ꓥꓳ ꓠꓴ ꓮ ꓟꓶ ꓠꓬꓲꓸ ꓠꓬꓲ ꓕꓲ ꓗꓪ ꓛꓲ ꓡ ꓕꓯ ꓮꓽ ꓘꓶꓸ ꓗꓹ ꓛꓲ ꓥ꓿ ꓕꓲ ꓕꓲ ꓑꓹ ꓠꓬ ꓘꓴ ꓜꓲ ꓞꓳ ꓠꓬ ꓙꓵꓽ ꓗ ꓕꓲ ꓒꓳꓹ ꓠꓬ ꓬꓲ ꓪꓴꓸ ꓟ ꓦꓬꓼ ꓠꓬꓲ ꓞꓳ ꓟꓳꓽ ꓮ ꓟꓶ 90 ꓘꓳꓼ ꓙꓳ ꓡ ꓢꓴ ꓖꓳ ꓕꓲ ꓕꓳꓸ ꓟ ꓦꓬꓼ ꓠꓬꓲ ꓔꓯ ꓬꓲꓼ ꓙꓰ ꓔꓬ꓿ ꓖꓳ ꓕꓲ ꓕꓳꓸ ꓔꓯ ꓬꓲꓼ ꓙꓰ ꓔꓬ꓿ ꓘꓴ ꓜꓲ ꓞꓳ ꓟꓲ ꓕꓲ ꓕꓲ ꓑꓹ ꓟ ꓗꓪ ꓖꓪ ꓬꓲ ꓕꓲ ꓖꓳ ꓟ ꓡꓰ ꓐꓰ ꓤꓯꓼ ꓙꓰ ꓔꓬ꓿ ꓕꓱ ꓡꓱ ꓤꓯꓼ ꓙꓰ ꓔꓬ꓿ ꓞꓳ ꓤ ꓐꓴ ꓠꓲꓹ ꓟ ꓶ ꓕꓯ ꓢꓴ ꓕꓲ ꓗꓪ ꓟꓸ ꓟꓲ ꓧꓳꓽˍ ꓟ ꓟꓸ ꓟꓲ ꓖꓳ ꓟ ꓗꓪ ꓐꓰ ꓠꓬ ꓚꓳꓸ ꓓꓳ ꓡ ꓓꓻ ꓡꓳ ꓐꓰ ꓚꓳꓸ ꓕꓶꓸ ꓡ ꓓꓻ ꓡꓳ ꓐꓰ ꓥꓪ ꓖꓳ ꓡꓱ ꓙꓳ꓿ ꓮ ꓠꓲꓹ ꓕꓯ 90 ꓘꓳꓼ ꓟ ꓡ ꓞꓳ 20 ꓘꓳꓼ ꓙꓳ 70 ꓘꓳꓼ ꓐꓰ 50 ꓘꓳꓼ ꓟꓶ ꓙꓬ ꓗꓪ ꓕꓯ ꓮꓽ ꓗꓶꓸ ꓦ ꓡꓱ ꓢꓲ ꓠꓬꓲ ꓞꓳ ꓪꓴꓽ ꓐꓴ ꓕꓲ ꓗꓪ ꓟꓸ ꓒ ꓐꓴ ꓬꓲ ꓪꓽ ꓮꓽ ꓐꓽ ꓐꓴ ꓬꓲ ꓪꓽ ꓮꓽ ꓑ ꓐꓴ ꓟꓸ ꓟꓲ ꓟꓸ ꓡ ꓢꓲ ꓡꓲ ꓢꓴ ꓠꓬ ꓪꓴ-ꓢ ꓔꓯ ꓙꓲ ꓗꓴꓸ ꓡꓳ꓿ ꓬꓲ ꓐꓰꓽ ꓟ ꓟꓽ ꓓ ꓡꓳ ꓗꓷ ꓢꓲ ꓠꓬꓲ ꓬꓲ ꓫꓵꓽ ꓔꓯ ꓖꓼ ꓕꓲ ꓚ ꓗꓪ ꓦ ꓡꓱ ꓟꓽ ꓓ ꓠꓲꓽ ꓟꓽ ꓙꓳ ꓢꓲ ꓟꓽ ꓙꓳ ꓟ ꓗꓴꓷꓼ꓿ ꓮꓸ ꓫꓵˍ ꓟꓲ ꓢꓲꓹ ꓪꓰ ꓕꓲ ꓟ ꓠꓬ ꓦ ꓒꓴ ꓐꓰ ꓡ ꓕꓯ ꓬꓲ ꓪꓰ ꓡ ꓥꓳ꓾ ꓦ ꓬꓲ ꓕꓯ ꓬꓲ ꓫꓵꓻ ꓗꓷ ꓥꓳ ꓐꓰ ꓖꓳ ꓟ ꓔꓯ ꓡꓰ ꓙꓲ ꓓ ꓥ ꓐꓰ ꓐꓯ ꓫꓵ꓿ ꓖꓳ ꓟꓯꓸ ꓟꓲ ꓬꓲ ꓪꓽ ꓠꓬ ꓕꓲ ꓙꓲ ꓟ ꓔꓯ ꓡꓰ ꓢꓷꓸ꓿ ꓮ ꓟꓶ ꓮꓽ ꓠꓬꓲ ꓫꓵ ꓥꓪ ꓠꓴꓽ ꓬꓰ-ꓢꓴ ꓦꓲ ꓑꓯꓽ ꓗꓪ ꓟꓸ ꓟꓲ ꓚ ꓟ ꓗꓪ ꓥꓪ ꓡꓰ ꓖꓳ ꓡꓱ ꓐꓯ ꓖꓶ ꓫꓵ꓿ ꓣꓳ ꓮ ꓡꓲ ꓗꓹ ꓠꓬꓲ ꓞꓰꓻ ꓠꓲꓹ ꓬꓰ-ꓢꓴ ꓦꓲ ꓑꓯꓽ ꓠꓬ ꓮꓽ ꓠꓲꓹ ꓕꓯꓽ ꓢꓯꓸ ꓠꓲꓸ ꓡꓰˍ ꓡ꓿ ꓮꓸ ꓫꓵ ꓪꓴꓸ ꓠꓬꓲ ꓥ ꓡ꓿ ꓢꓲꓽ ꓒ ꓐꓰ ꓟꓽ ꓦ ꓡꓰ ꓢꓴ ꓔꓯ ꓣꓳ ꓖꓼ ꓛꓲ ꓟꓽ ꓘꓴ ꓡꓯ꓿ ꓮꓸ ꓫꓵ ꓑꓳꓸ ꓓꓳ ꓥ꓿ ꓶꓻ ꓤ ꓪꓴꓽ ꓬꓲ ꓓꓽ ꓟ ꓐꓰ ꓗꓳ ꓟ ꓠꓲ ꓗꓳ ꓢꓲ ꓓꓽ ꓟ ꓗꓳ ꓟ ꓠꓲ ꓐꓯˍ ꓟꓽ ꓢꓷ꓾ ꓮꓸ ꓫꓵ ꓠꓲ ꓐꓯˍ ꓟꓽ ꓢꓷ꓿ ꓖꓳ ꓟ ꓗꓪ ꓠꓬ 12 ꓦ 15 ꓠꓬꓲ 18 ꓠꓬꓲ ꓖꓼ ꓑꓳꓸ ꓠ ꓦ ꓠꓯ ꓒꓴ ꓬꓲ ꓟꓶꓽ ꓣꓴ ꓢꓲ ꓠꓬꓲ ꓞꓳ ꓟꓳꓽ ꓐꓬꓱꓽ ꓖꓳ ꓟ ꓐꓰ ꓮꓸ ꓫꓵ ꓫꓵ ꓞꓳ ꓢꓲ ꓠꓬꓲ ꓡ ꓡ ꓡ ꓕꓲ ꓠꓬꓲ ꓟ ꓖꓳ ꓟ ꓙꓳ ꓩꓴ꓿ ꓕꓲ ꓠꓬꓲ ꓟ ꓖꓳ ꓟ ꓩꓴ ꓥ ꓶꓻ ꓡꓯꓽ ꓧꓪ ꓚꓱꓹ ꓗꓪ ꓐꓰ ꓕꓲ ꓣꓳ ꓮꓸ ꓫꓵ ꓬꓲ ꓢꓲ ꓖ ꓟꓽ ꓟꓶ ꓥ꓿ ꓑꓯꓹ ꓬꓰ ꓪ ꓕꓯ ꓡꓰ ꓑꓯꓹ ꓬꓰ ꓕꓯ ꓡꓰ ꓠꓬꓲ ꓦꓲ ꓘꓴꓽ ꓗꓪ ꓠꓬ ꓮꓽ ꓖ ꓟꓵꓽ ꓥ ꓟ ꓑꓳꓸ ꓓꓴ ꓮ ꓖ ꓟꓬꓱꓽ ꓦꓵ ꓡ ꓪꓯꓼ ꓟꓬꓱꓽ ꓦꓵ ꓡ ꓕꓯ ꓞꓰ ꓠꓲꓹ ꓞꓳ ꓟꓳꓽ ꓟ ꓠꓴ ꓖꓰ ꓠꓯꓸ ꓦꓬꓼ ꓢꓲ ꓥꓪ ꓖꓬ ꓠꓲ ꓞꓰ ꓠꓲꓹ ꓠꓴ ꓑꓯꓹ ꓬꓰ ꓗ ꓥꓪ ꓮ ꓪꓯꓼ ꓙ ꓚꓪ ꓠꓲ ꓖꓳ ꓡꓱ ꓐꓱ ꓡ ꓧꓪ ꓬꓲ ꓢꓴ ꓬꓲ ꓑꓯꓹ ꓠꓴ ꓕꓲ ꓑꓯꓹ ꓑꓯꓹ ꓟꓽ ꓟꓶ ꓕꓯ 2003 ꓘꓳꓼ ꓔꓯ ꓑꓯꓹ ꓟꓽ 2023 ꓘꓳꓼ ꓔꓯ ꓑꓯꓹ ꓟꓽ ꓟꓶ ꓕꓯ ꓟꓲ ꓠꓯ ꓕꓲ ꓕꓲ ꓤꓶꓻ ꓠꓴ ꓐꓱ ꓶ ꓝꓮꓲ 2023 ꓘꓳꓼ ꓟꓽ ꓙꓳ꓿ ꓮ ꓗꓪ ꓢꓲ ꓙꓳ ꓠꓹ ꓢꓰ ꓟꓴꓽ ꓗꓪ ꓗꓴꓷꓼ ꓗꓪ ꓕꓱ ꓡꓱ ꓖꓼ ꓟꓽ ꓖꓼ ꓥꓪ ꓟꓽ ꓢꓷ꓿ ꓕꓳ ꓶ ꓗꓪ ꓟꓽ ꓠꓬꓲ ꓪ ꓫꓵꓽ ꓠꓬꓲ ꓠꓯ ꓟꓲ ꓠꓯ ꓕꓲ ꓗꓪ ꓠꓴ ꓐꓱ ꓶ ꓟꓽ ꓙꓳ꓿ ꓮꓸ ꓫꓵ ꓐꓴ ꓓꓴ ꓟꓽ ꓑꓯꓹ ꓥ ꓐꓯ ꓫꓵ꓿ ꓟꓴꓽ ꓗꓪ ꓠꓽ ꓥꓪ ꓠꓬ ꓙꓵꓻ ꓥꓳ꓾ ꓬꓲꓼ ꓜꓶ ꓙꓵꓻ ꓥꓳ꓾ ꓕꓲ ꓞꓲꓼ ꓡꓰ ꓟꓽ ꓒꓳꓹ ꓬꓳ ꓐꓯ ꓬꓳ꓿ ꓥꓪ ꓙꓵꓻ ꓬꓳ꓿ ꓖꓶ ꓢꓲ ꓠꓬꓲ 2023 ꓘꓳꓼ ꓪ ꓑꓯꓽ ꓗꓪ ꓡꓰ ꓕꓲ ꓧꓶꓸ ꓡꓰ ꓟꓽ ꓖꓰ ꓟ ꓠꓽ 365 ꓠꓬꓲ ꓟ ꓕꓲ ꓠꓬꓲ ꓑꓯꓹ ꓡꓰ ꓟꓽ ꓖꓰ ꓕꓯ ꓕꓲ ꓠꓬꓲ ꓡꓰ ꓔꓲ ꓖꓶ ꓟꓽ ꓐ ꓡ꓿ ꓥꓪ ꓠꓬ ꓙꓵꓻ ꓥꓳ꓾ ꓬꓲꓼ ꓜꓶ ꓙꓵꓻ ꓥꓳ꓾ ꓮꓽ ꓡ ꓡꓰ ꓟꓽ ꓒꓳꓹ ꓬꓳ ꓐꓯ ꓮ ꓡꓲ ꓢꓲ ꓐꓯ ꓠꓽ ꓐꓯ ꓫꓵ꓿ ꓮ ꓠꓯ ꓕꓱ ꓡꓱ ꓟꓽ ꓥ ꓪ ꓐꓯ ꓢꓲ ꓠꓬ ꓘꓶꓸ ꓪꓴꓸ ꓡꓯꓽ ꓘꓳ ꓗꓷ ꓮ ꓟꓶ ꓪꓴꓸ ꓔꓲ ꓙꓰ ꓔꓬ ꓟ ꓔꓯ ꓟꓳꓻ ꓐꓯ ꓫꓵ꓿ ꓝꓮꓲ ꓕꓲ ꓫꓬꓼ ꓘꓶꓸ ꓒꓵꓽ ꓗꓪ ꓠꓽ ꓕꓲ ꓠꓬꓲ ꓠꓽ ꓠꓬꓲ ꓠꓬꓲ ꓠꓽ ꓢ ꓠꓬꓲ ꓕꓲ ꓟ ꓠꓬ ꓟꓽ ꓦ ꓡꓱ ꓢꓴ ꓪ ꓜꓲ ꓖꓽ ꓗꓴ ꓟꓶ ꓥꓪ ꓠꓴꓽ ꓖꓽ ꓪ꓿ ꓣꓳ ꓠꓬ ꓠꓬꓲꓸ ꓠꓬꓲ ꓡꓰ ꓡ ꓟꓽ ꓐ ꓡ ꓘꓴ ꓞꓳ ꓗꓪ ꓟꓽ ꓖꓬ ꓔ ꓡꓱ ꓢꓰ ꓟ ꓮꓽ ꓠꓬꓲ ꓖꓳ ꓗꓪ ꓶꓻ ꓤ ꓕꓲ ꓟ ꓣꓴ ꓒꓰ ꓢꓴ ꓪꓴꓸ ꓟ ꓣꓴ ꓠ ꓔ ꓠ ꓡ ꓢꓴ ꓡꓰ ꓮꓽ ꓟ ꓠ ꓡꓰ ꓢꓲ ꓒꓯꓹ ꓠꓬꓲ ꓕꓯ ꓢꓲ ꓠ ꓫꓬ ꓬꓰ ꓪꓴꓸ ꓕꓲ ꓠꓬꓲ ꓕꓯ ꓢꓲ ꓟꓶ ꓐꓯ ꓢꓲ ꓖꓽ ꓐꓲ ꓖꓽ ꓗꓪ ꓡꓰ ꓪꓴꓸ ꓕꓲ ꓠꓬꓲ ꓢꓲ ꓮ ꓢꓲ ꓒꓯꓹ ꓠꓬꓲ ꓢꓲ ꓖꓰ ꓗꓹ ꓐꓯ꓿ ꓟꓬꓱꓽ ꓬꓰ ꓢꓴ ꓮꓽ ꓙꓵ ꓠꓬ ꓠꓬꓲꓸ ꓠꓬꓲ ꓟꓽ ꓥ ꓮꓽ ꓠꓬꓲ ꓕꓯ ꓡꓰ ꓠꓽ ꓠꓽ ꓛꓳ ꓠꓬꓲ ꓠꓽ ꓦꓬꓼ ꓠꓬꓲ ꓗꓪ ꓬꓲ ꓔꓯ ꓧꓪ ꓬꓰ ꓐꓷ ꓠꓬ ꓕꓽ ꓧꓪ ꓡ ꓠꓬꓲꓸ ꓠꓬꓲ ꓥꓪ ꓪꓴꓽ ꓧꓶ ꓠꓽ ꓐꓯ ꓪꓴꓽ꓿ ꓮ ꓡꓲ ꓗꓪ ꓐꓰ ꓖꓶ ꓥ ꓠꓽ ꓦꓬꓼ ꓠꓬꓲ ꓙꓳ ꓡ ꓟ ꓠꓬ ꓢꓲ ꓒꓽ ꓬꓰ-ꓢꓴ ꓙꓲ-ꓢꓴ ꓟꓲ ꓠꓯ ꓕꓲ ꓗꓪ ꓡ ꓕꓯ ꓢꓲ ꓙꓳ ꓡ ꓡꓯ ꓠꓴ ꓪꓽ ꓗꓴꓷꓼ ꓥꓪ ꓟꓽ ꓢꓷ꓿ ꓬꓲ ꓪꓴꓸ ꓟꓽ ꓙꓳ ꓡ꓿ ꓬꓲ ꓪꓴꓸ ꓠꓬ ꓮ ꓡꓲ ꓐꓯ ꓥ ꓐꓯ ꓕꓯ ꓮꓸ ꓠꓬꓲ ꓠꓬꓲ ꓮꓸ ꓟꓴꓽ ꓠꓬꓲ ꓮꓸ ꓠꓽ ꓠꓬꓲ ꓛꓲ ꓠꓬꓲ ꓣꓳ ꓠꓬꓲ ꓬꓲ ꓪꓴꓸ ꓠꓽ ꓦꓬꓼ ꓠꓬꓲ ꓠꓽ ꓕꓲ ꓠꓬꓲ ꓟꓽ ꓙꓳ꓿ ꓢꓲ ꓒꓽ ꓕꓲ ꓠꓯꓸ ꓟꓳꓸ ꓖꓶ ꓡ ꓟ ꓔꓯ ꓬꓲ ꓪꓽ ꓙꓲ ꓗꓴ ꓐꓯ ꓟꓲ ꓣꓳ ꓙꓲ-ꓢꓴ ꓢꓲ ꓐꓴ ꓙꓲ ꓟꓽ ꓗꓴ ꓥꓳ ꓠꓴ ꓖ ꓕꓱ ꓙꓳ꓿ ꓮ ꓡꓲ ꓬꓲ ꓐꓯ ꓡꓰ ꓟꓽ ꓢꓷ꓿ ꓠꓽ ꓛꓳ ꓠꓬꓲ ꓟꓶ ꓘꓶꓽ ꓪ ꓥꓪ ꓠꓴꓽ ꓪꓽ ꓘꓴ ꓙꓵꓹ ꓬꓰ ꓫꓵ꓿ ꓶ ꓔꓯ ꓡꓽ ꓚꓬꓹ ꓟ ꓞꓷꓹ ꓟꓽ ꓖꓴ ꓔꓯ ꓙꓳ ꓠꓬꓲ ꓢ ꓘꓪ ꓗꓪ ꓛꓲ ꓞꓷꓹ ꓢꓲ ꓠꓬꓲ ꓪꓽ ꓘꓴ ꓙꓵꓹ ꓖꓽ ꓟꓽ ꓪꓳ꓿ ꓢ ꓖꓼ ꓢꓲ ꓒꓽ ꓦꓬꓼ ꓠꓬꓲ ꓫꓬꓹ ꓠꓲ ꓬꓲꓼ ꓔ ꓡꓰ ꓬꓲꓼ ꓔ ꓟꓶ ꓠꓲ ꓠꓬꓲꓸ ꓟꓲꓽ ꓟꓲ ꓗꓪ ꓛꓲ ꓩꓴ ꓡꓯ ꓐꓯ ꓢꓲ ꓟꓲ ꓕꓯ ꓟꓲ ꓡꓽ ꓚꓸ ꓟꓲ ꓗꓪ ꓔꓱꓼ ꓔꓱꓼ ꓞꓲ ꓗꓹ ꓬꓰ ꓠꓴ꓿ ꓮ ꓟꓶ ꓪꓴꓸ ꓡꓱ ꓗꓷ ꓡꓰ ꓪ꓿ ꓦꓬꓼ ꓠꓬꓲ ꓙꓵꓽ ꓢꓲ ꓒꓽ ꓔꓯ ꓟꓽ ꓦ ꓡꓱ ꓢꓴ ꓮꓸ ꓓꓲꓽ ꓖꓽ ꓗꓴ ꓮꓽ ꓠꓬꓲ ꓕꓯ ꓡꓰ ꓠꓽ ꓪꓴꓸ ꓫꓵꓽ ꓥ꓿ ꓮꓽ ꓠꓬꓲ ꓕꓯ ꓡꓰ ꓢꓲ ꓒꓽ ꓪꓴꓸ ꓥꓪ ꓔꓯ ꓕꓳ ꓶ ꓗꓳꓸ ꓙ ꓙꓰ ꓓꓴ ꓕꓳ ꓶ ꓕꓲ ꓟ ꓐꓳ ꓖꓶ ꓡꓰ ꓐꓯ ꓔꓯ ꓳ ꓠꓽ ꓛꓳꓼ ꓠꓬꓲ ꓕꓽ ꓡꓯ ꓥꓪ ꓠꓴꓽ ꓪꓴꓽ ꓧꓶ ꓠꓽ ꓐꓯ ꓫꓵ꓿ ꓕꓲ ꓟ ꓢꓲ ꓒꓽ ꓡꓲ ꓟꓳꓸ ꓠꓽ ꓛꓳꓼ ꓠꓬꓲ ꓔꓯ ꓠꓽ ꓐꓯ ꓫꓵ꓿ ꓢꓲ ꓒꓽ ꓡ ꓟ ꓗꓪ ꓐꓰ ꓟꓲ ꓠꓯ ꓓꓰ ꓗꓪ ꓮꓽ ꓟꓬꓹ ꓔꓯ ꓖꓶ ꓗꓷꓳ꓿ ꓖꓶ ꓔꓯ ꓮꓽ ꓢꓳ ꓬꓲ ꓪꓽ ꓗꓴꓷꓼ ꓦ ꓡꓱ ꓚꓱꓹ ꓠꓬ ꓢꓲ ꓪꓰ ꓕꓯ ꓪꓰ ꓡ ꓠꓬꓲꓸ ꓠꓬꓲ ꓘꓶꓽ ꓠꓬꓲ ꓮꓸ ꓟꓴꓽ ꓠꓬꓲ ꓖꓼ ꓢꓴ ꓠꓬ ꓬꓲ ꓚꓰ ꓠꓬ ꓬꓲ ꓪꓽ ꓥꓳ ꓡꓯ꓿ ꓮꓸ ꓠꓬꓲꓽ ꓠꓬꓲ ꓗꓪ ꓮꓽ ꓠꓳꓸ ꓛꓵꓽ ꓫꓬꓹ ꓕꓯ ꓮꓽ ꓘꓶꓸ ꓙꓽ ꓟꓲ꓿ ꓮꓽ ꓠꓲꓹ ꓝꓲ ꓦꓬꓼ ꓠꓬꓲ ꓗꓪ ꓦꓯꓸ ꓒꓶꓽ ꓦꓬꓼ ꓠꓬꓲ ꓕꓯ ꓮꓽ ꓠꓳꓸ ꓛꓵꓽ ꓫꓬꓹ ꓠꓽ ꓛꓵꓻ ꓠꓲꓹ ꓙꓽ ꓟꓽ ꓓ꓿ ꓖꓳ ꓡꓱ ꓖꓽ ꓗꓴ ꓖꓳ ꓟ ꓟꓬ ꓡꓰ ꓥ ꓐꓯ ꓬꓲ ꓪꓽ ꓕꓲ ꓙꓱꓽ ꓔꓯ ꓡꓰ ꓖꓽ ꓗꓴ ꓚꓵ ꓚꓵ ꓟ ꓪꓴ-ꓢ ꓡꓰ ꓚꓰꓼ ꓖꓶ ꓡ ꓢꓲ ꓠꓬꓲ ꓞꓻ ꓝꓲ ꓡꓱ ꓝꓲ ꓐꓯ ꓟ ꓔꓯ ꓬꓲ ꓪꓽ ꓟꓽ ꓢꓷ꓿ ꓦ ꓐ ꓟꓲ ꓢꓲ ꓒꓽ ꓬꓰ-ꓢꓴ ꓙꓲ-ꓢꓴ ꓙꓳ ꓡ ꓕꓯ ꓢꓲ ꓦ ꓐ ꓙꓳ ꓡ꓿ ꓕꓲ ꓠꓬꓲ ꓠꓬꓲꓽ ꓠꓬꓲ ꓞꓲ ꓥꓪꓽ ꓠꓬꓲ ꓠꓬꓲꓽ ꓞꓲ ꓢ ꓠꓬꓲ ꓦ ꓒꓴ ꓦ ꓞꓰꓹ ꓦ ꓬꓲ ꓪꓴꓸ ꓕꓱ ꓡꓱ ꓐꓯ ꓪꓴꓸ ꓫꓵꓽ꓿ ꓕꓲ ꓠꓬꓲ ꓠꓬꓲꓽ ꓠꓬꓲ ꓢ ꓞꓲ ꓠꓬꓲ ꓟꓽ ꓙꓳ ꓟꓽ ꓐꓯ ꓡꓯ ꓐꓯ ꓕꓳ ꓗꓪ ꓧꓪ ꓟꓽ ꓟꓳꓻ ꓗꓪ ꓟꓲ ꓟꓽ ꓙꓳ꓿ ꓡꓱ ꓝꓲ ꓙꓬ ꓝꓲ ꓕꓲ ꓫꓵꓽ ꓟꓽ ꓙꓳ꓿ ꓚꓰ ꓠ ꓚꓰ ꓖꓶ ꓔ ꓥꓳ ꓗꓪ ꓟꓲ ꓬꓲ ꓪꓽ ꓧꓪ ꓢꓲ ꓠꓬꓲ ꓮ ꓟꓶ ꓮꓽ ꓙꓵ ꓠꓬ ꓢꓲ ꓒꓽ ꓬꓰ-ꓢꓴ ꓙꓲ-ꓢꓴ ꓙꓳ ꓡ ꓗꓷ ꓠꓬꓲ ꓠꓽ ꓕꓲ ꓠꓬꓲ ꓟꓲ ꓙꓳ ꓡꓳ꓾ ꓕꓲ ꓠꓬꓲ ꓟꓲ ꓙꓳ ꓡꓳ꓾ ꓮꓽ ꓙꓵ ꓙꓳ ꓡꓳ꓿ ꓖꓶ ꓢꓲ ꓠꓬ ꓮ ꓟꓶ ꓠꓬ ꓮꓸ ꓟꓴꓽ ꓠꓬꓲ ꓘꓶ ꓟꓽ ꓢꓷ꓿ ꓤ ꓠꓱ ꓐꓴ ꓔꓯ ꓠ ꓠꓬꓲ ꓠꓴ ꓮꓸ ꓫꓵ ꓘꓳꓼ ꓦꓵ ꓥ ꓐꓯ ꓡ ꓟꓽ ꓢꓷ꓿ ꓕꓲ ꓔꓴ ꓗꓴꓸ ꓦ ꓠꓬꓲ ꓞꓲ ꓢ ꓘꓳꓼ ꓦꓵ ꓥ ꓖꓳ ꓡꓯ ꓡꓰ ꓢꓷ ꓡ꓿ ꓮꓸ ꓟꓴꓽ ꓘꓳꓼ ꓦꓵ ꓡ ꓟꓲ ꓟꓽ ꓢꓷ ꓡ꓿ ꓠꓴ ꓪꓽ ꓙꓳ ꓮꓽ ꓙꓵ ꓢꓷꓸ ꓛꓲ ꓪ꓿ ꓳ ꓖꓼ ꓡꓰ ꓟꓽ ꓣꓳ꓿ ꓕꓱ ꓡꓱ ꓗꓹ ꓖꓳ ꓐꓳ ꓓꓳ ꓮ ꓟꓶ ꓒꓵꓽ ꓕꓱ ꓟ ꓠꓬ ꓥꓪ ꓠꓴ ꓖꓼ ꓪ ꓒꓵꓽ ꓟꓽ ꓗꓴꓸ ꓟ ꓪꓴ-ꓢ ꓔꓯ ꓚꓵ ꓚꓵ ꓟ ꓬꓲ ꓚꓰ ꓮꓽ ꓙꓵ ꓠꓬ ꓪꓴ-ꓢ ꓗꓪ ꓐꓰ ꓡꓻ ꓟ ꓬꓲ ꓢꓷꓸ ꓡꓰ ꓓꓴ ꓥꓳ ꓫꓵ꓿ ꓞꓳ ꓤ ꓠꓽ ꓮꓽ ꓘꓶꓸ ꓩꓴ ꓔꓬ ꓟ ꓟꓲ ꓠꓯ ꓕꓲ ꓞꓳ ꓤ ꓠꓬꓲ ꓟ ꓟꓲ ꓠꓯ ꓕꓲ ꓟ ꓠꓬ ꓞꓳ ꓤ ꓠꓬꓲ ꓟ ꓟꓲ ꓠꓯ ꓕꓲ ꓟ ꓠꓬ ꓟꓽ ꓓ ꓐꓷ ꓠꓻ ꓓꓴ ꓟꓲ ꓠꓬ ꓘꓳ ꓮꓸ ꓫꓵ ꓘꓳ ꓪꓰ ꓐꓯ ꓮꓸ ꓫꓵ ꓪꓰ ꓐꓯ ꓟꓽ ꓧꓹ ꓧꓶ ꓠ ꓡ ꓐꓷ ꓝꓮꓲ ꓡꓳ ꓮꓸ ꓫꓵ ꓠ ꓟꓽ ꓢꓷ꓿ ꓮꓽ ꓠꓬꓲ ꓫꓵ ꓕꓯ ꓠꓬ ꓪꓴꓸ ꓑꓱꓸ ꓟ ꓘꓳꓼ ꓟꓶ ꓡꓰ ꓕꓯ ꓞꓲ ꓠꓬꓲꓽ ꓠꓬꓲ ꓛꓲ ꓠꓻ ꓢ ꓞꓲ ꓗꓴꓸ ꓗꓪ ꓛꓲ ꓞꓹ ꓢꓳ-ꓕꓲ-ꓠꓲ ꓠꓴ ꓪꓽ ꓢꓷꓸ ꓟ ꓢꓳ-ꓕꓲ-ꓠꓲ ꓥꓪ ꓠꓬꓲ ꓤ ꓪꓴꓽ ꓟ ꓔꓯ ꓟꓲ ꓕꓲ ꓘꓳ ꓘꓳ ꓟꓶ ꓡꓰ ꓕꓯ ꓞꓲ ꓠꓬꓲꓽ ꓠꓬꓲ ꓮꓽ ꓡ ꓢꓲ ꓒꓽ ꓔꓯ ꓮꓽ ꓡ ꓟꓳꓻ ꓣꓳ ꓐꓯ꓿ ꓧꓪꓸ ꓟꓽ ꓛꓲ ꓗꓷ ꓡꓰ 39 ꓕꓯ ꓞꓳ ꓤ ꓠꓬ ꓧꓪꓸ ꓟꓽ ꓛꓲ ꓗꓷ ꓡꓰ ꓐꓯ꓿ ꓮ ꓕꓯ ꓞꓲ ꓠꓬꓲꓽ ꓠꓬꓲ ꓠꓹ ꓕꓱ ꓡꓱ ꓠꓹ ꓪ ꓐꓳ ꓓꓳ ꓐꓯ ꓡꓳ ꓐꓯ ꓕꓯ ꓟꓲ ꓠꓯ ꓕꓲ ꓟ ꓠꓲ ꓕꓲ ꓠꓬꓲ ꓙꓳˍ ꓕꓯ ꓠꓲ ꓟꓽ ꓙꓲꓳ꓿ ꓚꓬꓹ ꓠꓬꓲ ꓥ ꓢꓲ ꓫꓬ ꓕꓳ ꓶ ꓙꓳˍ ꓟꓽ ꓙꓳˍ ꓥ꓿ ꓟꓲ ꓠꓯ ꓕꓲ ꓠꓬꓲ ꓙꓳˍ ꓕꓯ ꓟꓽ ꓙꓲꓳ꓿ ꓟꓽ ꓪꓳꓹ ꓪꓳꓹ ꓐꓰ ꓬꓲ ꓠꓯ ꓕꓲ ꓘꓴꓽ ꓟꓳꓻ ꓖꓳ ꓟ ꓟꓲ ꓠꓯ ꓕꓲ ꓟ ꓔꓯ ꓖꓪ ꓚꓵꓹ ꓓꓵꓽ ꓗꓷ ꓐꓰ ꓬꓰ ꓔꓬꓳ꓿ ꓖꓳ ꓡꓱ ꓠꓬꓲ ꓟꓲ ꓠꓯ ꓗꓪ ꓕꓽ ꓠꓬꓲ ꓡꓯꓼ ꓐꓯ ꓢꓲ ꓕꓲ ꓘꓳꓼ ꓕꓲ ꓧꓶꓸ ꓦ ꓒꓴ ꓛꓳꓽ ꓟ ꓕꓲ ꓧꓶꓸ ꓐꓰ ꓝꓲ ꓢꓲ ꓠꓬꓲ ꓦ ꓐ ꓕꓯꓽ ꓢꓲ ꓞꓳ ꓤ ꓛꓲ ꓬꓰ ꓐꓯ ꓢꓲ ꓟꓴꓽ ꓖꓳ ꓖꓳ ꓟ ꓡꓰ ꓐꓰ ꓦ ꓐ ꓕꓯꓽ ꓢꓲ ꓙꓳ ꓖꓰ ꓝꓲ ꓥ꓿ ꓮꓽ ꓘꓶꓸ ꓗꓳ ꓓꓵꓽ ꓙꓰ ꓢꓴ ꓔꓯ ꓦ ꓐ ꓕꓯꓽ ꓢꓲ ꓙꓳ ꓖꓰ ꓝꓲ꓿ ꓮ ꓟꓶ ꓠꓬ 15 ꓗꓪ ꓛꓲꓳ꓿ 15 ꓠ ꓐꓽ ꓛꓲꓳ꓿ ꓮꓽ ꓠꓲꓹ ꓞꓲ ꓡꓰ ꓮꓽ ꓠꓬꓲ ꓫꓵ 15 ꓢ ꓣꓳ ꓢ ꓣꓳ ꓖꓰ ꓢꓲ ꓠꓬꓲ ꓠꓬꓲ ꓦ ꓐ ꓕꓯꓽ ꓢꓲ ꓖꓰ ꓝꓲ ꓢꓲ ꓠꓬꓲ ꓠꓬꓲ ꓞꓳ ꓠꓬꓹ ꓙꓰ ꓟꓽ ꓠꓬꓹ ꓙꓰ ꓡꓳꓸ ꓠꓬꓲ ꓐꓯ ꓫꓵꓽ ꓥꓳ ꓡꓯ ꓕꓲ ꓟ ꓬꓲ ꓓꓽ ꓟ ꓠꓬ ꓠꓬꓹ ꓙꓰ ꓐꓴ ꓠꓬ ꓕꓱ ꓗꓪ ꓐꓰ ꓠꓬꓲ ꓖꓬ ꓠꓲ ꓖꓶ ꓢꓲ ꓠꓬꓲ ꓔꓬ ꓕꓲ ꓫꓬꓹ ꓠꓲ ꓐꓯ ꓫꓵꓽ ꓮ ꓡꓲ ꓮ ꓟꓶ ꓜꓶꓽ ꓔꓯ ꓓꓴ ꓠꓬꓲ ꓗꓴ ꓚ ꓖꓬ ꓢꓴ ꓟ ꓠꓬꓲ ꓦ ꓐ ꓕꓯꓽ ꓢꓲ ꓖꓬ ꓪꓴ-ꓢ ꓔꓬ ꓗꓪ ꓖꓬ ꓡ ꓐꓯ ꓟꓴ ꓑꓶꓸ ꓐ꓿ ꓦ ꓐ ꓔꓬ ꓗꓪ ꓠꓲ ꓪꓴ-ꓢ ꓔꓬ ꓗꓪ ꓡꓰ ꓮ ꓡꓲ ꓶꓻ ꓙꓳˍ ꓟꓽ ꓢꓷꓸ ꓥ꓿ ꓢꓷꓸ ꓠꓲꓹ ꓕꓳ ꓶ ꓢꓪ ꓠꓬ ꓮ ꓟꓬ ꓧꓶ ꓐꓯ ꓟꓽ ꓠ ꓐꓳ꓿ 36 ꓟ ꓮ ꓗꓹ ꓩꓴ ꓟ ꓮ ꓟꓬ ꓢꓶꓽ ꓧꓶ ꓟꓽ ꓢꓷꓸ ꓖꓳ ꓟꓬ ꓢꓶꓽ ꓕꓯ ꓢꓲ ꓠꓬꓲ ꓠꓬꓲ ꓦ ꓐ ꓕꓯ ꓢꓲ ꓛꓲ ꓐꓯ꓿ ꓓꓯ ꓬꓰ ꓕꓯ ꓦ ꓒꓴ ꓡꓲ ꓡꓱ ꓕꓯ ꓢꓲ ꓠꓬꓲ ꓦ ꓒ ꓗꓪ ꓛꓲ ꓐꓯ ꓥ꓿ ꓪꓴꓸ ꓠꓯ ꓕꓶꓸ ꓢꓴ ꓟ ꓤꓯꓼ ꓡ ꓕꓯ ꓡꓲ ꓙꓵꓹ ꓕꓯ ꓠꓬ ꓖꓳ ꓗꓪ ꓓꓳꓽ ꓐꓯ ꓔꓴ ꓘꓴ ꓖꓳ ꓗꓪ ꓞꓰꓻ ꓡ ꓐꓷ꓿ ꓮ ꓡꓲ ꓗꓪ ꓞꓰꓻ ꓠꓽ ꓗꓽ ꓗꓽ ꓚꓬꓹ ꓟꓽ ꓠ ꓣꓳ ꓪ꓿ ꓕꓯ ꓟꓵꓽ ꓗꓪ ꓞꓰꓻ ꓐꓯ ꓟꓲ ꓛꓲ ꓟꓯꓼ ꓗꓪ ꓟꓲ ꓚꓬꓹ ꓟꓽ ꓠ꓾ ꓮ ꓡꓲ ꓗꓪ ꓚꓬꓹ ꓟꓽ ꓠ꓿ ꓖꓶ ꓢꓲ ꓠꓬꓲ ꓟꓬꓱꓽ ꓮꓽ ꓘꓶꓸ ꓓꓰꓽ ꓟ ꓗꓪ ꓚꓱꓸ ꓗꓪ ꓠꓬꓹ ꓢꓴ ꓙꓽ ꓖꓶ ꓔ ꓢꓲ ꓮꓸ ꓔꓳ ꓘꓴ ꓟ ꓔꓯ ꓜꓶꓽ ꓬꓲꓼ ꓡ ꓐꓷ ꓡꓯ꓿ ꓖꓳ ꓗꓪ ꓖꓬ ꓐꓯ ꓥ ꓣꓳꓽ ꓟꓬ ꓡ ꓖꓳ ꓗꓪ ꓙꓰ ꓠꓹ ꓟ ꓠꓴ ꓪꓽ ꓙꓰ ꓠꓲꓹ ꓫꓵ ꓕꓯ ꓮ ꓓꓲ ꓡꓰ ꓕꓲ ꓘꓳ ꓫꓬꓹ ꓓꓳ ꓡꓰ ꓟꓽ ꓢꓷ ꓖꓶ ꓡꓯ꓿ ꓠꓴ ꓪꓽ ꓟꓲ ꓕꓲ ꓧꓶꓸ ꓜꓶꓽ ꓡ ꓢꓲ ꓠꓬꓲ ꓙꓰ ꓗ ꓡꓯ꓿ ꓖꓶ ꓢꓲ ꓠꓬ ꓟꓶ ꓣꓳꓽ ꓜꓶꓽ ꓔ ꓟ ꓢꓲꓽ ꓫꓬ ꓕꓳ ꓶ ꓕꓲ ꓟ ꓧꓶꓸ ꓕꓯ ꓟꓬꓱꓺ ꓟꓽ ꓢꓷ꓾ ꓧꓶꓸ ꓕꓯ ꓞꓹ ꓟꓽ ꓢꓷ꓾ ꓧꓶꓽ ꓒ ꓫꓬꓹ ꓔ ꓟ ꓠꓬꓲ ꓦ ꓐ ꓕꓯꓽ ꓢꓯꓼ ꓙꓰ ꓓꓴ ꓖꓳ ꓟ ꓧꓶꓸ ꓕꓯ ꓞꓹ ꓟꓽ ꓢꓷ꓿ ꓮ ꓡꓲ ꓟ ꓞꓹ ꓟꓲ ꓣꓳ ꓜꓶꓽ ꓢꓲ ꓕꓲ ꓘꓶꓸ ꓠꓬ ꓙꓬ ꓙꓰ ꓗ ꓡꓯ ꓓꓴ ꓪꓴꓸ ꓡꓰ ꓕꓲ ꓕꓲ ꓡꓰ ꓥꓳ ꓥ꓿ ꓟꓲ ꓠꓯ ꓓꓰ ꓗꓪ ꓕꓲ ꓡꓰ ꓚꓲ ꓛꓬ ꓢꓲ ꓠꓲꓹ ꓔꓯ ꓟꓬꓽ ꓠꓬꓲ ꓬꓲ ꓕꓯ ꓢꓲ ꓠꓬꓲ ꓮ ꓟꓶ ꓘꓴ ꓜꓲ ꓞꓳ ꓗꓪ ꓟꓲ ꓕꓲ ꓡꓰ ꓕꓱ ꓡꓱ ꓬꓰ ꓔꓬ ꓘꓴ ꓣꓴ ꓞꓳ ꓗꓪ ꓠꓬ ꓝꓮꓲ ꓕꓲ ꓫꓵꓽ ꓠꓬ ꓘꓴ ꓣꓴ ꓞꓳ ꓗꓪ ꓠꓬ ꓥꓳ ꓠꓴ ꓔꓯ ꓡꓯꓼ ꓐꓳ ꓔꓶꓸ ꓓꓴ ꓟ ꓕꓽ ꓗꓷ ꓐꓯ ꓫꓵ꓿ ꓦ ꓡꓱ ꓓꓻ ꓐꓯ ꓥꓪꓽ ꓫꓵꓽ ꓦ ꓡꓱ ꓝꓲˍ ꓟ ꓠꓬ ꓥꓪꓽ ꓫꓵꓽ ꓦ ꓡꓱ ꓝꓲˍ ꓟ ꓠꓬ ꓖꓶ ꓗꓷꓳ꓿ ꓙꓵꓽ ꓪ ꓠꓬ ꓖꓶ ꓗꓷꓳ꓿ ꓒꓳꓹ ꓟꓽ ꓠ ꓟ ꓠꓴ ꓪ ꓔꓲꓸ ꓟ ꓡ ꓟꓯꓼ ꓟꓲ ꓒꓳꓹ ꓟꓽ ꓠ꓿ ꓒꓳꓹ ꓟꓽ ꓓ꓿ ꓢꓲꓽ ꓫꓬ ꓕꓳ ꓶ ꓕꓲ ꓑꓷꓼˍ ꓟꓲ ꓫꓬꓹ ꓓꓻ ꓐꓰ ꓗꓴꓷꓼ ꓚꓰ ꓗꓪ ꓟ ꓞꓳ ꓪꓴꓽ ꓞꓳ ꓔꓲ ꓢꓷꓸ ꓠꓲꓹ ꓕꓳ ꓶ ꓡꓲ ꓔ ꓖꓽ ꓑꓳꓸ ꓢꓳꓺ ꓕꓯ ꓠꓬ ꓮ ꓕꓯ ꓕꓲ ꓘꓳꓼ ꓟꓲ ꓕꓲ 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 ꓙꓳˍ ꓥ꓿ ꓮꓽ ꓓꓲꓽ ꓪꓴꓽˍ ꓟ ꓮꓽ ꓟ ꓪꓴꓽˍ ꓥ ꓐꓰ ꓖꓳ ꓡꓱ ꓐꓳ꓿ ꓖꓳ ꓡꓱ ꓕꓲ ꓗꓷ ꓕꓯ ꓞꓳ ꓪꓴꓽ ꓪꓴꓽˍ ꓡꓳ ꓖꓳ ꓡꓱ ꓐꓳ꓿ ꓥꓪ ꓠꓴꓽ ꓟꓽ ꓢꓷꓸ ꓕꓯ ꓛꓽ ꓒ ꓪꓴꓽˍ ꓡꓳ꓾ ꓟꓴꓽ ꓚꓴ ꓫꓵꓽ ꓪꓴꓽˍ ꓡꓳ꓾ ꓫꓵꓽ ꓚꓲꓸ ꓒꓲꓽ ꓪꓴꓽˍ ꓥꓳ ꓟ ꓥ꓿ ꓞꓳ ꓪꓴꓽ ꓪꓴꓽˍ ꓡꓳ꓿ ꓞꓳ ꓪꓴꓽ ꓠꓬ 2400 ꓣꓳ ꓟꓽ ꓞꓲ꓿ ꓞꓳ ꓪꓴꓽ ꓠꓬ ꓪꓴꓸ ꓡꓱ ꓮꓽ ꓙꓵ ꓙꓰ ꓢꓲ ꓚꓱꓹ ꓗꓪ ꓖꓪ ꓜꓱꓽ ꓢꓲ ꓠꓬꓲ ꓞꓳ ꓤ ꓢꓰꓽ ꓟ ꓙꓵꓽ ꓗ ꓓꓶꓸ ꓕꓯ ꓟꓲ ꓖꓳ ꓞꓳ ꓪꓴꓽ 12000 ꓣꓳ ꓟ 80 ꓩꓴ ꓟ ꓡꓯꓼ ꓒꓯꓹ ꓛꓶ ꓖꓶ ꓕꓯ ꓢꓲ ꓠꓬꓲ ꓙꓵꓽ ꓗ ꓡꓶꓸ ꓓ ꓟꓽ ꓥ꓾ ꓙꓵꓽ ꓗ ꓡꓶꓸ ꓟꓽ ꓓ꓿ ꓖꓳ ꓟ ꓑꓶꓸ ꓓꓴ ꓦ ꓡꓱ ꓚꓱꓹ ꓙꓲ-ꓢꓴ ꓘꓴ ꓜꓲ ꓞꓳ ꓔꓯ ꓡꓶꓸ ꓠꓹ ꓟ ꓠꓬ ꓡꓶꓸ ꓟꓽ ꓠ꓿ ꓖꓳ ꓟ ꓑꓶꓸ ꓓꓴ ꓬꓲ ꓡꓰ ꓬꓲ ꓚꓰ ꓗꓪ ꓞꓳ ꓙꓳ ꓚꓱꓹ ꓡꓯꓼ ꓐꓳ ꓔꓶꓸ ꓓꓴ ꓕꓽ ꓗꓷ ꓥ ꓐꓯ ꓢꓲ ꓮ ꓟꓶ ꓮꓽ ꓠꓲꓹ ꓕ ꓑꓳꓸ ꓖꓳ ꓡꓱ ꓐꓯꓳ꓿ ꓟꓽ ꓗꓷ ꓮ ꓡꓲ ꓬꓰ ꓠ ꓐꓯ ꓥꓪ ꓠꓴꓽ ꓣꓱꓸ ꓟꓽ ꓪ ꓢꓲ ꓢꓴ ꓦꓲ ꓙꓰ ꓕꓯ ꓮ ꓡꓲ ꓬꓰ ꓪꓽ ꓘꓴ ꓦꓲ ꓥ ꓟ ꓐꓳ ꓓꓴ ꓡꓯꓼ ꓐꓳ ꓔꓶꓸ ꓓꓴ ꓟꓽ ꓬꓰ ꓟꓽ ꓠ ꓡꓯ ꓐꓯ ꓖꓶ ꓕꓯ ꓖꓳ ꓠꓬ ꓮ ꓔꓯ ꓣꓳ ꓡꓰ ꓝꓲ ꓶꓼ ꓤ ꓙꓳ ꓐꓲꓽ ꓐꓲꓽ ꓕꓽ ꓬꓰ ꓐꓯ ꓢꓲ ꓠꓬꓲ ꓳ ꓡꓱ ꓬꓰ ꓟ ꓮ ꓔꓯ ꓣꓳ ꓡꓰ ꓝꓲ ꓐꓯ ꓥꓪ ꓠꓴꓽ ꓔꓯ ꓪꓽ ꓘꓴ ꓬꓰ ꓟ ꓡꓯꓼ ꓐꓳ ꓔꓶꓸ ꓓꓴ ꓟ ꓠꓽ ꓮꓸ ꓜꓲꓽ ꓡꓰ ꓬꓰ ꓝꓲ ꓢꓲ ꓠꓬꓲ ꓢ ꓔꓴ ꓚꓲꓸ ꓛꓲ ꓟꓽ ꓞꓲ ꓙꓳ ꓢꓲ ꓠꓬꓲ ꓬꓲ ꓔꓯ ꓢꓲ ꓗꓷ ꓕꓯ ꓡꓺꓳ ꓛꓬ ꓒ ꓡ ꓢꓲ ꓕꓲ ꓟ ꓣꓴ ꓗꓷ ꓠꓬꓲ ꓣꓳ ꓢꓴ ꓡꓰ ꓓꓻ ꓝꓲ ꓐꓯ ꓡꓯ ꓥ ꓥ ꓜꓳ꓿ ꓳ ꓘꓰ ꓐꓯ ꓖꓳ ꓠꓬꓲ ꓘꓳ ꓕꓲ ꓘꓳ ꓕꓯ ꓡꓺꓳ ꓠꓹ ꓟꓶ ꓟꓽ ꓣꓴ ꓡꓯ ꓐꓯ ꓡꓯ ꓟꓽ ꓓꓳ ꓞꓳ ꓪꓴꓽ ꓥꓪ ꓪꓽ ꓙꓳ ꓙꓳ ꓘꓴ ꓔꓯ ꓥꓪ ꓦ ꓡꓱ ꓔꓬ ꓟ ꓪꓴ-ꓢ ꓙꓳ ꓙꓳ ꓘꓴ ꓔꓯ ꓮ ꓡꓲ ꓡꓰ ꓠꓬꓲ ꓟ ꓔꓯ ꓒꓬꓹ ꓗꓷ ꓐꓰ ꓥꓪ ꓔꓯ ꓟꓽ ꓓ ꓔꓳꓹ ꓖꓶ ꓡ ꓠꓬꓲ ꓥꓪ ꓟꓽ ꓑꓶꓸ ꓠꓴ ꓑꓶꓸ ꓠꓴ ꓣꓴ ꓐꓯ ꓔꓯ ꓙꓳ ꓟꓽ ꓕꓱ ꓮ ꓟꓶ ꓗꓪ ꓛꓲ ꓓꓻ ꓡ ꓪꓳ꓿ ꓮ ꓡꓯ ꓬꓲ ꓫꓵꓽ ꓫꓬ ꓟꓽ ꓘꓶꓸ ꓫꓸ ꓣꓳ ꓟꓲ ꓫꓸ ꓕꓱ ꓟ ꓗꓪ ꓪꓴ-ꓢ ꓣꓳ ꓐꓰ ꓔꓬ ꓕꓯ ꓟꓬꓱꓽ ꓬꓰ ꓕꓲ ꓬꓰ ꓟ ꓗꓪ ꓞꓳ ꓡꓳ ꓫꓱꓽ ꓡꓳ ꓟꓽ ꓓ ꓕꓯ ꓪꓴ-ꓢ ꓫꓱꓽ ꓬꓲ ꓙꓽ ꓡ ꓐꓯ ꓟ ꓢꓷꓸ ꓡꓰ ꓟꓽ ꓬꓲ ꓞꓳ ꓬꓲ ꓚꓵ ꓟꓽ ꓘꓶꓸ ꓡꓳ ꓬꓲ ꓐ꓿ ꓮ ꓠꓯ ꓖꓶ ꓕꓲ ꓟ ꓥꓪ ꓠꓴꓽ ꓖꓽ ꓪ ꓕꓲ ꓔꓶꓹ ꓪ ꓞꓳ ꓤ ꓦ ꓡꓱ ꓪꓽ ꓘꓴ ꓢꓴ ꓫꓵꓽ ꓦꓬꓼ ꓣꓳ ꓛꓲ ꓙꓳˍ ꓢꓲ ꓠꓬꓲ ꓟꓸ ꓟꓲ 15 ꓧꓶ ꓚ ꓖꓶ ꓕꓯ ꓠꓽ ꓖꓶ ꓓꓳ꓿ 16 ꓧꓶ ꓕꓯ ꓕꓲ ꓐꓱ ꓓꓳ ꓬꓰ꓾ 20 ꓧꓶ ꓕꓯ ꓕꓲ ꓐꓱ ꓓꓳ ꓬꓰ꓾ ꓕꓲ ꓙꓵꓹ ꓩꓴ ꓖꓶ ꓕꓯ ꓓꓳ ꓬꓰ ꓢꓲ ꓙꓳ ꓬꓲ ꓙꓳ ꓠꓬꓹ ꓕꓯ ꓟꓸ ꓒ ꓖꓳ ꓟ ꓖꓶ ꓟꓸ ꓟꓲ ꓚ ꓕꓯ ꓣꓳ ꓔꓯ ꓮꓽ ꓘꓶꓸ ꓟꓽ ꓡꓳ꓿ ꓕꓲ ꓟ ꓠꓯꓸꓼ ꓗꓪ ꓠꓬꓲ ꓕꓱ ꓡꓱ ꓐꓯ ꓥ꓾ ꓠꓬꓲ ꓟ ꓠꓯꓸꓼ ꓗꓪ ꓠꓬꓲ ꓐꓯ꓿ ꓬꓲ ꓠꓬꓲꓽ ꓙꓵꓹ ꓩꓴ ꓖꓶ ꓢꓲ ꓬꓯꓼ ꓡ ꓕꓯ ꓥꓪ ꓛꓳꓽ ꓣꓳ ꓠꓬꓹ ꓢꓲ ꓝꓮꓲ ꓡ ꓟꓽ ꓓ ꓢꓲ ꓟꓲꓽ ꓙꓲ ꓒ ꓔꓯ ꓠ ꓠꓬꓲ ꓔꓬ꓿ ꓮ ꓡꓯ ꓠꓬꓲ ꓠꓬꓲ ꓥꓪ ꓟꓸ ꓟꓲ ꓚ ꓗꓸ ꓬꓯꓼ ꓗꓸ ꓬꓯꓼ ꓟꓽ ꓓ ꓐꓯ꓿ ꓟꓸ ꓒ ꓠꓴ ꓟꓸ ꓟꓲ ꓚ ꓮ ꓓꓲꓽ ꓗꓸ ꓬꓯꓼ ꓞꓳ ꓤ ꓡꓯ ꓮꓽ ꓙꓵ ꓓꓳ ꓖꓴ ꓐꓯ ꓐꓰ ꓔꓯ꓿ ꓥꓪ ꓡꓰ ꓠꓬꓲ ꓘꓳ ꓫꓵ ꓙꓽ ꓖꓶ ꓖꓴ ꓚ ꓬꓯꓼ ꓚ ꓟꓽ ꓬꓯꓼ ꓔ ꓐꓯ ꓣꓳ꓿ ꓟꓸ ꓟꓲ ꓗꓪ ꓟ ꓪꓴꓸ ꓠꓬꓲ ꓮ ꓔꓯ ꓔꓯ ꓕꓲ ꓡꓰ ꓟꓸ ꓟꓲ ꓚ ꓔꓯ ꓮꓽ ꓘꓶꓸ ꓤ ꓟꓳ ꓠ ꓔ ꓐꓷ ꓮ ꓟꓶ ꓦꓬꓼ ꓠꓬꓲ ꓗꓪ ꓟꓸ ꓟꓲ ꓮꓽ ꓘꓶꓸ ꓚ ꓫꓵ ꓡ ꓔꓯ ꓣꓳ ꓖꓳ ꓡꓱ ꓔ꓿ ꓝꓮꓲ ꓕꓲ ꓫꓵꓽ ꓠꓬ ꓥꓪ ꓠꓴꓽ ꓖꓽ ꓪ ꓞꓳ ꓡꓱꓸ ꓤ ꓐꓴˍ ꓟꓲ ꓠꓬꓲꓸ ꓕꓲ ꓗꓪ ꓟꓴꓽ ꓖꓪ ꓖꓪ ꓞꓳ ꓡꓱꓸ ꓤ ꓐꓴˍ ꓟꓲ ꓪꓽ ꓘꓴ ꓠꓬꓲ ꓗꓪ ꓮꓽ ꓘꓶꓸ ꓟꓽ ꓡ꓿ ꓮꓽ ꓢꓳ ꓟꓸ ꓒ ꓡꓰ ꓟꓴꓽ ꓖꓪ ꓖꓪ ꓢꓲ ꓠꓬꓲ ꓕꓱ ꓡꓱ ꓓꓳꓹ ꓟꓴ ꓕꓱ ꓡꓱ ꓟꓴꓽ ꓖꓪ ꓖꓪ ꓔꓯ ꓔꓳꓹ ꓟ ꓔꓯ ꓫꓸ ꓕꓱ ꓓꓴ ꓠꓲ ꓕꓲ ꓟ ꓔꓯ ꓖꓳ ꓟ ꓗꓪ ꓓꓳꓹ ꓟꓴ ꓟ ꓗꓷ ꓔ ꓟꓽ ꓢꓷ꓾ ꓗꓽ ꓠꓬꓹ ꓓꓴ ꓗꓷ ꓔ ꓥ ꓟꓽ ꓢꓷ꓾ ꓠꓬꓲ ꓠꓬꓲ ꓕꓲ ꓪꓽ ꓢꓯꓼ ꓟꓽ ꓙꓳ꓿ ꓟꓴꓽ ꓖꓪ ꓖꓪ ꓢꓯꓼ ꓟꓽ ꓙꓳ꓿ ꓖꓳ ꓡꓱ ꓗꓷ ꓡꓰꓳ꓿ ꓥꓪ ꓔꓯ ꓕꓲ ꓗꓪ ꓟ ꓢꓳ ꓛꓲ ꓐꓴ ꓛꓰꓹ ꓠꓬꓲ ꓖꓳ ꓡꓱ ꓩꓴ ꓕꓯ ꓠꓲꓹ ꓟ ꓗꓪ ꓡꓰ ꓗꓹ ꓪ ꓮꓽ ꓘꓶꓸ ꓗꓹ ꓛꓲ ꓕꓲ ꓕꓯ ꓢꓲ ꓠꓬꓲ ꓮꓽ ꓟꓬꓹ ꓟꓽ ꓙꓳ ꓢꓲ ꓠꓬꓲ ꓞꓳ ꓡꓱ ꓐꓴ ꓟꓽ ꓙꓳ꓿ ꓖꓳ ꓡꓱ ꓗꓷ ꓡꓰ ꓥꓪ ꓠꓴꓽ ꓟꓬ ꓘꓶꓸ ꓛꓲ ꓔꓴ ꓠꓲꓹ ꓫꓵ ꓢꓲ ꓠꓬꓲ ꓞꓳ ꓡꓱ ꓐꓴ ꓔꓯ ꓡꓱ ꓔꓴ ꓓꓴ ꓥꓳ ꓐꓯ ꓢꓲ ꓠꓬꓲ ꓥꓪ ꓠꓴꓽ ꓥꓪ ꓣꓳ ꓟꓬ ꓢꓳ ꓐꓯ ꓟ ꓡꓰ ꓐꓰ ꓟꓴꓽ ꓖꓪ ꓖꓪ ꓠꓬꓲ ꓖꓳ ꓡꓱ ꓬꓰ ꓶ ꓕꓯ ꓠꓬ ꓪꓴꓸ ꓔꓲ ꓪꓴꓸ ꓑ ꓑ ꓠꓯ ꓡꓰ ꓥ ꓟꓲ ꓖꓳ ꓡꓱ ꓖꓪ ꓗꓴꓸ ꓫꓵꓽ ꓟ ꓐꓬꓱ ꓦꓬꓼ ꓟꓲ ꓖꓳ ꓖꓴ ꓟꓽ ꓓ꓿ ꓟꓬꓹ ꓕ ꓖꓪ ꓟꓲ ꓖꓳ ꓖꓴ ꓟꓽ ꓓ꓿ ꓢꓯꓼ ꓙꓲ ꓐꓯ ꓪꓴꓸ ꓫꓵꓽ ꓖꓶ ꓠꓬꓹ ꓟꓶ ꓠꓲ ꓢꓯꓼ ꓕꓯ ꓞꓱ ꓡꓰ ꓘꓴ ꓠꓬꓹ ꓟꓶ ꓠꓲ ꓢꓯꓼ ꓠꓴ ꓪꓽ ꓠ ꓠꓹ ꓪ ꓚꓳ ꓥ ꓟꓽ ꓢꓯꓼ ꓡꓰ ꓮ ꓡꓲ ꓟꓶ ꓥ ꓟꓽ ꓢꓷ ꓖꓶ ꓥꓪ ꓡꓰ ꓠꓬꓹ ꓟꓶ ꓠꓲ ꓡꓰ ꓐꓯ ꓗꓪ ꓞꓳ ꓟꓳꓽ ꓠꓽ ꓠꓬ ꓮ ꓡꓲ ꓥ ꓐꓯ ꓔꓯ ꓥꓪ ꓠꓴꓽ ꓔꓯ ꓐꓯ ꓖꓶ ꓡ ꓟ ꓠꓬ ꓢꓯꓼ ꓘꓶꓸ ꓙꓲ ꓢꓴ ꓔꓯ ꓠꓬ ꓖꓳ ꓟ ꓠꓬꓹ ꓟꓶ ꓠꓲ ꓢꓯꓼ ꓡꓰ ꓥ ꓡꓳ ꓐꓯ ꓪꓴꓸ ꓟꓬꓱꓽ ꓕꓲ ꓫꓵꓽ ꓒ ꓬꓰ ꓙꓰ ꓔꓯ ꓠꓴ ꓠꓬꓲꓸ ꓠꓬꓲ ꓟꓬꓱꓽ ꓬꓰ ꓙꓰ ꓔꓯ ꓟ ꓠꓬ ꓦꓯꓸ ꓢꓲꓽ ꓡꓰ ꓥꓳ ꓐꓯ ꓪꓴꓸ ꓦꓯꓸ ꓒꓶꓽ ꓢꓲꓽ ꓮꓽ ꓘꓶꓸ ꓙꓰ ꓛꓲ ꓥ ꓟꓳ ꓟꓽ ꓢꓷꓸ ꓐꓳ ꓥꓳ ꓠꓴꓽ ꓖꓼ ꓪꓴꓸ ꓡꓰ ꓐꓯ꓿ ꓕꓱ ꓡꓱ ꓤꓯꓼ ꓬꓰ ꓢꓲ ꓠꓬꓲ ꓚꓳꓸ ꓢꓴ ꓟꓽ ꓙꓳ ꓐꓷ ꓠꓬ ꓝꓮꓲ ꓥꓪ ꓛꓳꓽ ꓘꓳꓼ ꓕꓯ ꓮ ꓡꓲ ꓗꓷ ꓡꓰ ꓟꓽ ꓢꓷ꓿ ꓘꓴ ꓜꓲ ꓞꓳ ꓗꓪ ꓞꓳ ꓤ ꓟꓽ ꓙꓳ꓿ ꓞꓳ ꓟꓳꓽ ꓠꓬ ꓦꓬꓼ ꓠꓬꓲ ꓬꓲ ꓙꓵꓹ ꓪꓴ-ꓢ ꓚꓰ ꓖꓶ ꓔ ꓐꓴ ꓠꓬ ꓕꓲ ꓠꓬꓲ ꓕꓲ ꓠꓬꓲ ꓕꓯ ꓣꓳ ꓔꓯ ꓟꓸ ꓟꓲ ꓚ ꓒ ꓕꓳ ꓗꓪ ꓮꓽ ꓘꓶꓸ ꓠꓬꓹ ꓘꓴ ꓥ ꓟꓲ 85 ꓘꓳꓼ ꓐꓯ꓾ 75 ꓘꓳꓼ ꓐꓯ꓿ ꓖꓳ ꓕꓯ ꓮꓽ ꓫꓵ ꓡꓯ꓿ ꓖꓳ ꓕꓯ ꓝꓮꓲ ꓧꓳꓽ ꓢꓴ ꓟꓽ ꓙꓳ ꓡꓯ꓿ ꓧꓳꓽ ꓢꓴ ꓙꓳ ꓠꓹ ꓟ ꓐꓱ ꓶ ꓞꓲꓼ ꓣꓳ ꓢꓴ ꓐꓴ ꓔꓯ ꓟꓸ ꓟꓲ ꓟꓸ ꓠꓹ ꓟ ꓬꓲ ꓚꓰ ꓖꓳ ꓡꓱ ꓬꓲ ꓠ ꓔ ꓥ ꓐꓯ ꓢꓲ ꓠꓬꓲ ꓕꓱ ꓡꓱ ꓕꓲ ꓧꓪ ꓟꓲ ꓕꓱ ꓗꓪ ꓚꓳ ꓡ ꓢꓲ ꓠꓬꓲ ꓞꓳ ꓪꓴꓽ ꓞꓳ ꓔꓲ ꓐꓴ ꓟꓸ ꓒ ꓟꓸ ꓟ ꓐꓴ ꓔꓯ ꓕꓱ ꓡꓱ ꓮ ꓔꓯ ꓒꓲꓽ ꓔꓳꓹ ꓙꓽ ꓡꓯꓽ ꓘꓳ ꓟ ꓟꓲ ꓠꓴ ꓪꓽ ꓮ ꓡꓲ ꓢꓯꓼ ꓕꓵꓼ ꓔꓬ ꓐꓷˍ꓿ ꓮ ꓡꓲ ꓫꓵꓽ ꓗꓪ ꓐꓰ ꓙꓲˍ ꓟ ꓟꓽ ꓙꓲ ꓟ ꓠꓻ ꓓꓴ ꓚꓲꓸ ꓗꓪ ꓟ ꓡꓰ ꓐꓰ ꓙꓲˍ ꓟ ꓟꓲ ꓚꓲꓸ ꓗꓪ ꓟ ꓪꓴꓸ ꓠꓬꓲ ꓮ ꓡꓲ ꓫꓵꓽ ꓚꓲꓸ ꓡ ꓠꓻ ꓓ ꓥ ꓐꓯ ꓢꓲ ꓠꓬꓲ ꓕꓱ ꓡꓱ ꓡ ꓡ ꓟ ꓥꓳ꓿ ꓖꓳ ꓡꓱ ꓠꓬꓲ ꓪꓴ-ꓢ ꓔꓯ ꓮꓽ ꓘꓶꓸ ꓫꓸ ꓟꓳ ꓪꓽ ꓘꓴ ꓙ ꓡꓯ꓿ ꓪꓴ-ꓢ ꓠꓬ ꓮ ꓕꓯ ꓟꓲ ꓟꓲ ꓠꓯ ꓞꓳ ꓔꓯ ꓙꓲˍ ꓟ ꓒꓬꓱꓽ ꓐꓰ ꓒꓴ ꓞꓹ ꓟ ꓒꓬꓱꓽ ꓡꓰ ꓟꓳꓸ ꓖꓶ ꓔꓬ ꓥ꓿ ꓥꓪ ꓠꓴꓽ ꓔꓬ ꓟ ꓫꓴ ꓠꓬ ꓥꓪ ꓠꓴꓽ ꓔꓬ ꓟ ꓫꓴ ꓠꓬ 265 ꓮ ꓡꓳ ꓡꓳ ꓥꓪ ꓟ ꓮ ꓡꓲ ꓡꓱ ꓞꓳ ꓕꓲ ꓟꓬ ꓙꓳˍ ꓥ꓿ ꓦ ꓡꓱ ꓢꓴ ꓠꓬ ꓕꓲ ꓮ ꓡꓳ ꓡꓳ ꓥꓪ ꓟ ꓡꓰ ꓙꓳˍ꓿ ꓮ ꓡꓲ ꓠ ꓔ ꓕꓲ ꓮ ꓡꓳ ꓡꓳ ꓥꓪ ꓟ ꓡꓰ ꓙꓳˍ꓿ ꓞꓳ ꓤ ꓠꓬ ꓠꓬꓲ ꓛꓳ ꓥꓪ ꓮ ꓡꓳ ꓡꓳ ꓡꓲ ꓡꓱ꓿ ꓞꓳ ꓫꓵꓽ ꓠꓬ 20 ꓫꓵꓽ꓿ ꓪꓴ-ꓢ ꓔꓯ ꓟꓽ ꓢꓷꓸ ꓢꓴ ꓮ ꓧꓹ ꓩꓴ ꓮ ꓟꓶ ꓥꓪ ꓟꓲ ꓪꓴ-ꓢ ꓡꓰ ꓪꓴ-ꓢ ꓡꓰ ꓦ ꓒꓴ ꓛꓳꓽ ꓟ ꓟꓲ ꓙꓬ ꓗꓪ ꓬꓲ ꓔꓱꓹ ꓢꓲꓽ ꓫꓬ ꓟ ꓦ ꓡꓰ ꓙ ꓖꓴ ꓟꓳꓸ ꓖꓶ ꓡ ꓢꓲ ꓗꓴ ꓟꓶ ꓣꓳ ꓞꓳ 72 ꓫꓵꓽ ꓔꓬ ꓟ ꓗꓴ ꓟꓶ ꓣꓳ ꓟꓸ ꓒ ꓣꓳˍ ꓐꓰ ꓒꓳꓽ ꓢ ꓗꓪ ꓖꓬ ꓕꓯ ꓙ ꓖꓴ ꓕꓲ ꓒꓰ ꓗꓪ ꓙ ꓖꓴ ꓫꓸ ꓢꓲ ꓠꓬꓲ ꓔꓲ ꓦꓬꓼ ꓟꓳꓻ ꓓꓴ ꓗꓪ ꓔꓲ ꓡꓲ ꓔꓲ ꓡꓲ ꓬꓰ ꓠ ꓪꓴꓸ ꓕꓲ ꓟꓵꓽ ꓗꓪ ꓗꓴ ꓟꓶ ꓣꓳ ꓠꓬ ꓪꓴ-ꓢ ꓔꓯ ꓢꓷꓸ ꓢꓴ ꓕꓲ ꓣꓳˍ ꓟꓲ ꓟꓽ ꓙꓳ ꓟꓳꓸ ꓓꓴ ꓖꓳ ꓗꓪ ꓡꓰ ꓢꓲ ꓟꓸ ꓠꓸ ꓟ ꓬꓲ ꓔꓬ ꓪꓴ-ꓢ ꓒꓬꓱꓼ ꓡ ꓝꓲˍ ꓥꓳ ꓪꓽ ꓘꓴ ꓙ ꓡꓯ꓿ ꓳ ꓡꓱ ꓥꓳ ꓕꓱ ꓟ ꓑꓶꓸ ꓓꓴ ꓠꓲ ꓮ ꓝꓮꓲ ꓡꓳ ꓪꓽ ꓟꓬ ꓫꓵꓽ ꓙꓳˍ ꓥ ꓮꓽ ꓙꓵ ꓐꓯ ꓖꓶ ꓕꓯ ꓮꓽ ꓧꓪꓹ ꓠꓴ ꓪꓽ ꓓꓳ ꓬꓰ ꓡ ꓠꓲ ꓟꓽ ꓓꓳ ꓬꓰ ꓠꓹ ꓟ ꓙꓽ ꓫꓸ ꓟ ꓑꓶꓸ ꓓꓴ ꓠꓲ ꓬꓲ ꓟꓶꓽ ꓡꓱ ꓗꓪ ꓮꓽ ꓢꓳ ꓥꓪ ꓔꓯ ꓕꓲ ꓟꓸ ꓟꓲ ꓠꓴ ꓪꓽ ꓕꓲ ꓗꓪ ꓟ ꓮꓸ ꓫꓵ ꓬꓲ ꓬꓲꓼ ꓢꓲ ꓙꓳˍ ꓟ ꓥꓪ ꓟꓽ ꓢꓷ꓿ ꓕꓲ ꓕꓲ ꓒꓬꓸ ꓖꓶ ꓡ ꓔꓯ ꓮꓽ ꓘꓶꓸ ꓗ ꓛꓲ ꓕꓲ ꓗꓪ ꓥꓪ ꓣꓴ ꓟꓶˍ ꓟ ꓠꓬ ꓖ-ꓡ-ꓕꓲ-ꓬ ꓕꓳ 5 ꓕꓱ 5 ꓝꓲꓸ ꓗꓪ ꓥ ꓐꓷ꓿ ꓖ-ꓡ-ꓕꓲ-ꓬ 5 ꓕꓱ 5 ꓝꓲꓸ ꓗꓪ ꓕꓱ ꓡꓱ ꓐꓳ ꓔ ꓐꓷ꓿ ꓮ ꓡꓲꓳ ꓐꓯ ꓠꓬ ꓬꓳ-ꓠ ꓢꓲꓽ ꓫꓬ ꓟ ꓦ ꓠꓯꓸꓼ ꓗꓪ ꓙꓵꓻ ꓠꓲꓹ ꓗꓪ ꓐꓰ ꓙꓲ ꓫꓬ ꓟ ꓔꓯ ꓥꓳ ꓡꓳꓸ ꓢꓲ ꓡꓳꓹ ꓠꓬꓹ ꓔꓬ ꓟ ꓥꓳ꓿ ꓕꓲ ꓟ ꓠꓯꓸꓼ ꓗꓪ ꓟꓸ ꓟꓬꓱꓽ ꓟꓬꓹ ꓙꓳ꓿ ꓕꓲ ꓠꓬ ꓢꓲꓽ ꓫꓬ ꓟ ꓦ ꓟꓽ ꓢꓷꓸ ꓟꓽ ꓓ ꓟ ꓟꓸ ꓟꓲ ꓕꓲ ꓝꓲ ꓗꓪ ꓠꓬꓲꓽ ꓠꓬ ꓡꓳꓸ ꓠꓬ ꓔꓬ ꓟ ꓥꓳ꓿ ꓪꓴꓸ ꓡꓰ ꓥꓳ ꓥ ꓪ ꓟꓸ ꓟꓲ ꓕꓲ ꓕꓲ ꓗ ꓠꓬ ꓝꓲ ꓓꓴ ꓒꓳ-ꓡꓳ ꓡꓰ ꓖ-ꓡ-ꓕꓲ-ꓬ ꓢꓴ ꓔꓯ ꓐꓳ ꓖꓶ ꓢꓲ ꓠꓬꓲ ꓖ-ꓡ-ꓕꓲ-ꓬ ꓢꓴ ꓠꓬ ꓶꓻ ꓟ ꓗ ꓫꓵ ꓔꓯ ꓛꓳ ꓢꓲ ꓠꓬꓲ ꓶꓻ ꓕꓯ ꓢꓲ ꓠꓬꓲ ꓢꓲꓽ ꓫꓬ ꓡꓰ ꓥ꓿ ꓟꓽ ꓶꓻ ꓠꓬ ꓟꓽ ꓢꓲꓽ ꓫꓬ ꓐꓯ ꓢꓲ ꓠꓬꓲ ꓟꓸ ꓟꓲ ꓖꓳ ꓟ ꓔꓯ ꓐꓳ ꓖꓶ ꓟ ꓟꓸ ꓟꓲ ꓝꓲ ꓕꓲ ꓝꓲ ꓥ ꓐꓷ꓿ ꓝꓲ ꓓꓴ ꓒꓳ-ꓡꓳ ꓡꓰ ꓖ-ꓡ-ꓕꓲ-ꓬ ꓢꓴ ꓔꓯ ꓐꓯ ꓖꓶ ꓟ ꓠꓬ ꓠꓴ ꓠꓬ ꓶꓻ ꓕꓯ ꓢꓲ ꓠꓬꓲ ꓢꓲꓽ ꓫꓬ ꓟ ꓟꓽ ꓥ꓿ ꓢꓲꓽ ꓫꓬ ꓟ ꓦ ꓡꓰ 52 ꓑꓯꓽ ꓗꓪ ꓬꓯꓼ ꓡ ꓗꓷ ꓠꓯ ꓢꓲꓽ ꓫꓬ ꓟ ꓦ ꓙꓵꓽ ꓟ ꓗꓪ ꓐꓰ ꓮ ꓟꓶ ꓠꓬ ꓠꓴ ꓠꓬ ꓢꓲꓽ ꓫꓬ ꓟ ꓦ ꓠꓲꓹ ꓘꓴ ꓖꓶ ꓢꓴ꓾ ꓢꓲꓽ ꓫꓬ ꓟ ꓦ ꓢꓲ ꓫꓬ ꓡꓰ ꓝꓲ ꓢꓴ ꓐꓯ ꓟ ꓡꓰ ꓐꓰ ꓢꓲꓽ ꓫꓬ ꓟ ꓦ ꓔꓯ ꓘꓴ ꓣꓴ ꓕꓯ ꓠꓬ ꓠꓴ ꓢꓲꓽ ꓫꓬ ꓡꓰ ꓥꓳ꓿ ꓖꓶ ꓢꓲ ꓠꓬꓲ ꓠꓴ ꓟꓽ ꓛꓲ ꓡ ꓐꓷ ꓠꓬ ꓠꓴ ꓡꓳꓸ ꓠꓬ ꓔꓬ ꓟ ꓥ ꓡꓳ꓿ ꓐꓰ ꓟꓸ ꓟꓲ ꓕꓲ ꓕꓲ ꓝꓲ ꓗꓪ ꓮ ꓘꓶꓸ ꓗꓹ ꓬꓰ ꓟ ꓖꓳ ꓟ ꓗꓷ ꓠꓯ ꓠꓬ ꓮ ꓢꓳ ꓐꓯ ꓡꓰ ꓮ ꓟꓶ ꓥꓪ ꓠꓴꓽ ꓖꓽ ꓗꓪ ꓥꓳ ꓡꓳꓸ ꓟꓽ ꓗꓴꓸ ꓟ ꓡꓰ ꓐꓰ ꓮ ꓢꓳ ꓟꓸ ꓟꓲ ꓟꓽ ꓬꓲ ꓙꓵꓹ ꓟꓽ ꓬꓲ ꓟꓶ ꓙꓬ ꓗꓪ ꓟꓸ ꓟꓲ ꓝꓲ ꓗꓪ ꓐꓰ ꓵ ꓟ ꓶꓼ ꓤ ꓫꓱꓹ ꓤ ꓬꓲ ꓢꓲ ꓒꓽ ꓬꓲ ꓚꓳꓹ ꓟꓶ ꓠꓬ ꓪꓴ-ꓢ ꓥ ꓡꓳ꓿ ꓟꓲ ꓠꓯ ꓞꓳ ꓥ ꓕ ꓑꓳꓸ ꓔꓯ ꓙꓱꓽ ꓶꓼ ꓥꓳ ꓙꓱꓽ ꓖꓶ ꓢꓴ ꓠꓬ ꓪꓴ-ꓢ ꓥꓳ ꓐꓰ ꓕꓲ-ꓟ-ꓕꓲ ꓕꓲ ꓧꓪꓹ ꓟꓲ ꓥꓪ ꓠꓴꓽ ꓠꓴꓽ ꓗꓪ ꓮ ꓟꓶ ꓮꓽ ꓘꓶꓸ ꓛꓳ ꓟꓽ ꓗꓴꓸ ꓪꓴꓸ ꓠꓬꓲ ꓮꓽ ꓠꓬꓲ ꓫꓵ ꓥꓪ ꓮꓽ ꓘꓶꓸ ꓐꓰ ꓙꓻ ꓡꓯꓽ ꓘꓳ ꓗꓷ ꓪ꓿ ꓮꓸ ꓫꓵ ꓥ ꓐꓯ ꓕꓯ ꓮ ꓟꓶ ꓟꓲ ꓠꓯ ꓞꓳ ꓤ ꓠꓬ ꓮ ꓔꓯ ꓠꓬꓹ ꓙꓲ ꓡ ꓮ ꓔꓯ ꓜꓳꓽ ꓡꓰ ꓫꓸ ꓕꓱ ꓓꓴ ꓟꓲ ꓙꓳ ꓡꓰ ꓢꓯꓼ ꓗꓷ ꓟꓲ ꓙꓳ ꓡꓰ ꓟꓳꓻ ꓓꓳ ꓒꓵꓽ ꓟꓲ ꓙꓳ ꓡꓰ ꓕꓯ ꓪꓴ-ꓢ ꓔꓯ ꓙꓵꓻ ꓟꓽ ꓗꓴꓸ ꓢꓲ ꓠꓬꓲ ꓪꓽ ꓘꓴ ꓙꓵꓹ ꓟꓽ ꓙꓳ ꓡ ꓟ ꓕꓲ ꓫꓵꓽ ꓖꓳ ꓡꓱ ꓗꓷ ꓡꓰ ꓥꓳ꓿ ꓐꓴ ꓞꓶꓽ ꓟꓬ ꓟꓶ ꓒꓴ ꓒꓴ ꓡꓰ ꓕꓲ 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 ꓪꓴꓻ ꓟꓶ ꓡꓰ ꓮꓽ ꓘꓶꓸ ꓖꓳ ꓗꓹ ꓬꓲ ꓪꓴꓸ ꓔꓯ ꓟꓽ ꓙꓳ꓿ ꓕꓲ ꓗꓪ ꓟꓲ ꓑꓱꓺ ꓥꓪ ꓟꓲ ꓑꓱꓺ ꓑꓱꓺ ꓢꓲ ꓠꓬꓲ ꓑꓱꓺ ꓘꓪ ꓕꓲ ꓘꓪ ꓑꓱꓺ ꓢꓲ ꓠꓬꓲ ꓠꓶꓽ ꓔ ꓢꓲ ꓠꓬꓲ ꓟꓳ ꓖꓳ ꓡꓱ ꓖꓪ ꓫꓵ ꓢꓲ ꓠꓬꓲ ꓕꓳ ꓡꓲ ꓙꓳ ꓗꓪ ꓢꓳ ꓕꓯ ꓟꓲ ꓑꓱꓺ ꓢꓲ ꓠꓬꓲ ꓕꓲ ꓗꓪ ꓙꓵꓽ ꓧꓽ ꓡꓰ ꓢꓲ ꓠꓬꓲ ꓮ ꓟ ꓡꓰ ꓕꓲ ꓡꓰ ꓦ ꓐ ꓡꓰ ꓡꓳ ꓡꓳ ꓚꓳ ꓢꓲ ꓠꓬꓲ ꓠꓬꓲ ꓠꓹ ꓠꓬꓲ ꓠꓹ ꓖꓴ ꓠꓬ ꓮꓽ ꓘꓶꓸ ꓞꓰꓻ ꓡꓰ ꓢꓳ ꓫꓵ ꓮ ꓐ ꓡꓰ ꓡꓳ ꓡꓳ ꓮ ꓟ ꓡꓯꓼ ꓓꓴ ꓗꓴꓸ ꓟꓽ ꓗꓴꓸ ꓟ ꓠꓬ ꓤ ꓠꓱ ꓐꓴ ꓟꓴ ꓛꓲ ꓖꓳ ꓡ ꓟ ꓮ ꓐ ꓡꓰ ꓚꓳ ꓙꓲ ꓚꓳ ꓟꓽ ꓙꓲ ꓖꓳ ꓟ ꓡꓯꓸ ꓡꓳꓸ ꓠꓬꓲ ꓪ꓿ ꓶꓻ ꓔꓯ ꓮ ꓟꓶ ꓠꓬꓹ ꓧꓹ ꓡ ꓠꓬꓹ ꓧꓹ ꓡ ꓔꓯ ꓠꓬꓹ ꓢ ꓡ ꓔꓯ ꓪꓴ-ꓢ ꓔꓯ ꓟꓽ ꓢꓷ꓿ ꓖꓳ ꓢꓲ ꓠꓬꓲ ꓥꓪ ꓐꓯ ꓖꓶˍ ꓟ ꓠꓬ ꓟꓽ ꓥ꓿ ꓡꓳ ꓑꓯ ꓒ ꓕꓲ ꓠꓬꓲ ꓟ ꓔꓯ ꓟꓲ ꓥꓪ ꓐꓯ ꓖꓶ ꓫꓵ꓿ ꓟꓲ ꓠꓯ ꓓꓰ ꓗꓪ ꓞꓳ ꓐꓳ ꓐꓳ ꓡꓳ ꓬꓰ ꓟ ꓮꓽ ꓟꓬꓸ ꓟꓲ ꓕꓱ ꓕꓲ ꓐꓹ ꓮꓽ ꓙꓵ ꓪꓴꓸ ꓠꓷꓸ ꓠ ꓔꓬ ꓥ꓿ ꓠꓴ ꓥ ꓟꓲ ꓪꓴꓸ ꓠꓷꓸ ꓠ꓿ ꓬꓲ ꓫꓵꓽ ꓥ ꓐꓯ ꓕꓯ ꓬꓲ ꓒꓴ ꓠꓬ ꓞꓰꓻ ꓠꓲꓹ ꓠꓬ ꓕꓲ ꓮ ꓡꓳ ꓡꓳ ꓥꓪ ꓞꓲ ꓟ ꓠꓯꓸ ꓦꓬꓼ ꓕꓯ ꓕꓲ ꓢꓶꓽ ꓞꓰꓻ ꓡꓰ ꓐꓷ ꓠꓬ ꓬꓲ ꓐꓱ ꓶ ꓠꓬ ꓙꓽ ꓫꓸ ꓓꓴ ꓥꓳ ꓢꓲ ꓠꓬꓲ ꓬꓲ ꓬꓲꓼ ꓟꓶ ꓟꓽ ꓓ꓿ ꓠꓴ ꓪꓽ ꓥ ꓟꓲ ꓕꓲ ꓠꓲꓹ ꓡꓽ ꓚꓬꓹ ꓟꓽ ꓘꓶꓸ ꓞꓲꓽ ꓟꓶ ꓢꓲ ꓟꓳꓻ ꓓꓳ ꓪꓴꓻ ꓟꓶ ꓡꓰ ꓢꓸ ꓖꓶ ꓕꓯ ꓖꓪ ꓮꓸ ꓘꓰ ꓠꓽ ꓠꓴ ꓕꓯꓽ ꓢꓲ ꓙꓲˍ ꓡꓳ ꓕꓲ ꓟ ꓬꓰ ꓕꓯ ꓮꓸ ꓗꓷ ꓮꓸ ꓘꓰ ꓕꓲ ꓟ ꓟꓳꓻ ꓓꓳ ꓟ ꓮꓸ ꓔꓶ ꓮꓽ ꓘꓶꓸ ꓙꓲˍ ꓟ ꓪꓴꓻ ꓓꓳ ꓐꓯ ꓢꓲ ꓠꓴ ꓠꓲꓹ ꓟ ꓟꓽ ꓗꓹ ꓛꓲ ꓟꓽ ꓦ ꓡꓱ ꓢꓴ ꓮꓽ ꓘꓶꓸ ꓙꓲ ꓗꓴˍ ꓟꓶ ꓬꓲ ꓶꓻ ꓡꓯꓼ ꓕꓲ ꓫꓵꓽ ꓬꓰˍ ꓐꓰ ꓬꓰ ꓔꓬ ꓕꓯ ꓠꓬ ꓠꓬꓲꓸ ꓟꓲ ꓬꓰ ꓖꓰ ꓢꓲ ꓠꓬꓲ ꓗꓪ ꓳꓸ ꓓꓴ ꓡꓱꓽ ꓡꓱ ꓟꓳꓻ ꓖꓳ ꓟ ꓖꓼ ꓪ ꓖꓰ ꓢꓲ ꓠꓬꓲ ꓫꓳꓸ ꓓ ꓫꓳꓸ ꓓ ꓕꓲ ꓕꓶꓹ ꓟ ꓓꓳ ꓡ 5000 ꓛꓲ ꓪꓴ ꓢꓲ ꓠꓬꓲ 5000 ꓪꓴ ꓕꓯ ꓠꓬ ꓕꓲ ꓠꓲꓹ ꓕꓲ ꓘꓳꓽ ꓟ ꓢꓲ ꓡꓲ ꓟ ꓟꓶˍ ꓥꓳ ꓐꓯ ꓢꓲ ꓖꓳ ꓕꓲ ꓣꓳ ꓠ ꓐꓽ ꓟꓲ ꓬꓲ ꓗꓷ ꓔ ꓢꓲ ꓠꓬꓲ ꓥꓪ ꓟꓸ ꓒꓽꓳ꓾ ꓥꓪ ꓕꓱ ꓕꓲ ꓝꓲꓸ ꓗꓪ ꓶꓻ ꓡꓯꓼ ꓠꓬ ꓮꓽ ꓘꓶꓸ ꓟꓽ ꓙꓰ ꓐꓯ ꓕꓯ꓾ ꓳ꓾ ꓠꓴ ꓶꓻ ꓡꓯꓼ ꓟꓽ ꓙꓰ ꓟ ꓠꓬ ꓠꓴ ꓦꓯꓹ ꓘꓶꓽ ꓕꓲ ꓗꓪ ꓢꓴ ꓟꓬ ꓐꓲ ꓓꓳ ꓪ ꓐꓷ꓿ ꓖꓶ ꓕꓯ ꓠꓴ ꓔꓯ ꓥꓪ ꓢꓲꓹ ꓖꓶ ꓠꓲ ꓒꓴ ꓞꓲ ꓟꓶꓽ ꓛꓲ ꓔꓯꓹ ꓡ ꓕꓯ ꓓꓻ ꓥꓳ ꓐꓯ ꓕꓯ ꓞꓲ ꓟꓶꓽ ꓐꓶ ꓗꓷ ꓥꓪ꓿ ꓣꓳ ꓔꓯ ꓠꓬ ꓮꓸ ꓘꓶꓽ ꓓꓴꓽ ꓗꓪ ꓮꓸ ꓫꓵ ꓓꓻ ꓡ ꓐꓯ ꓖꓶ ꓟꓸ ꓒ ꓔꓯ ꓣꓳ ꓪꓽ ꓘꓴ ꓧꓪ ꓟꓽ ꓗꓴꓸ꓿ ꓥꓪ ꓠꓴꓽ ꓗꓹ ꓟ ꓟꓸ ꓒ ꓐꓴˍ ꓟꓲ ꓳ ꓡꓱ ꓐꓯ ꓡꓯ꓿ ꓖꓶ ꓡꓯ ꓥꓪ ꓪꓽ ꓕꓲ ꓘꓶꓽ ꓘꓴ ꓙꓳˍ ꓠꓲ ꓐꓯ ꓡꓯ꓿ ꓐꓹ ꓐꓽ ꓖꓳ ꓕꓲ ꓣꓳ ꓟꓶ ꓙꓬ ꓗꓪ ꓮꓸ ꓠꓽ ꓤ ꓕꓲ ꓟ ꓓꓻ ꓣꓳ ꓠꓲ ꓖꓳ ꓟ ꓓꓻ ꓬꓲ ꓝꓲ꓿ ꓖꓳ ꓡꓯ ꓘꓴ ꓖꓳ ꓕꓯ ꓠꓽ ꓗꓷꓳ꓿ ꓖꓳ ꓡꓱ ꓟꓽ ꓓ ꓪ ꓫꓵ ꓕꓲ ꓠꓲꓹ ꓟ ꓡꓱꓸꓼ ꓕꓲ ꓙꓽ ꓠꓲꓹ ꓡꓱꓸꓼ ꓕꓲ ꓶꓻ ꓟꓬ ꓡꓱꓸꓼ ꓶꓻ ꓡꓯꓼ ꓬꓰ ꓢꓴ ꓐꓴ ꓔꓯˍ ꓟꓲ ꓶꓼ ꓤ ꓫꓱꓹ ꓤ ꓬꓰ ꓝꓳꓹ ꓟꓶ ꓠꓬ ꓪꓴ-ꓢ ꓥ ꓥꓳ ꓐꓯ ꓢꓲ ꓠꓬꓲ ꓓꓰꓽ ꓠ ꓔ ꓪ ꓫꓵ꓿ ꓠꓻ ꓢꓴ ꓙꓳ ꓡ ꓕꓯ ꓥ ꓟꓲ ꓠꓴ ꓓꓰꓽ ꓠ ꓔ ꓪ ꓫꓵ꓿ ꓟꓽ ꓦ ꓡꓱ ꓢꓴ ꓐꓴ ꓬꓲ ꓪꓽ ꓠꓬ ꓢ ꓘꓪ ꓳ ꓟꓯ ꓘꓳ ꓢꓲ ꓘꓳ ꓐꓬ ꓡꓰ ꓐꓯˍ ꓟꓲ ꓬꓲ ꓪꓽ ꓢꓴ ꓩꓴ ꓤ ꓪꓴꓸ ꓓꓵ ꓡꓱꓽ ꓡꓱ ꓟꓳ ꓖꓳ ꓟ ꓔꓯ ꓒꓴ ꓠꓬꓲ ꓞꓲ ꓟꓶ ꓖꓰ ꓢꓲ ꓠꓬꓲ ꓥꓪ ꓳ ꓟꓯ ꓘꓳ ꓟ ꓕꓲ ꓟ ꓔꓯ ꓠꓴ ꓣꓴ ꓫꓸ ꓖꓶ ꓡ꓿ ꓠꓱ ꓐꓴ ꓘꓹ ꓡꓲ ꓤ ꓳ ꓟꓯ ꓘꓳ ꓟ ꓔꓯ ꓬꓲ ꓦꓵ ꓔ ꓟ ꓢꓲ ꓐꓴ ꓮ ꓟꓬ ꓒꓶꓻ ꓟꓽ ꓘꓴ ꓟꓲ ꓓ-ꓠꓲ-ꓡꓲ ꓒꓶꓻ ꓗꓪ ꓟ ꓪꓴ-ꓢ ꓔꓯ ꓧꓪ ꓟꓳ ꓟꓽ ꓘꓴ ꓣꓳ꓿ ꓖꓶ ꓢꓲ ꓠꓬꓲ ꓶꓼ ꓤ ꓫꓱꓹ ꓤ ꓬꓲ ꓚꓳ ꓟꓶ ꓠꓬ ꓮ ꓟꓶ ꓠꓬ ꓚꓲ ꓛꓬ ꓔꓯ ꓚꓬꓹ ꓔ ꓪ ꓫꓵ ꓮ ꓟꓶ ꓪꓴ-ꓢ ꓔꓯ ꓚꓬꓹ ꓟꓽ ꓗꓴꓸ꓿ ꓮ ꓡꓲ ꓥꓪ ꓠꓬꓲ ꓫꓵ ꓟꓲꓽ ꓬꓲ ꓒ ꓡꓳ ꓑꓯ ꓠꓬꓲ ꓣꓳ ꓐꓯ ꓠꓴ ꓪꓽ ꓬꓲ ꓞꓽ ꓙꓵ ꓡ ꓢꓲ ꓠꓴ ꓙꓳˍ ꓟ ꓪꓴ-ꓢ ꓡꓯ ꓡꓯꓼ ꓙꓱ ꓗꓷ ꓡꓯꓼ ꓙꓱ ꓢꓲ ꓠꓬꓲꓸ ꓠꓬꓲ ꓔꓯꓹ ꓡ ꓐꓯˍ ꓟ ꓟꓽ ꓥ꓿ ꓕꓱ ꓗꓳꓽ ꓖꓳ ꓑꓳ ꓮ ꓟꓶ ꓘꓴ ꓜꓲ ꓞꓳ ꓠꓬ ꓞꓳ ꓡꓱ ꓤ ꓐꓴ ꓪꓴꓽ ꓡ ꓠꓹ ꓟ ꓐꓱ ꓶˍ ꓐꓰ ꓤ ꓠꓱ ꓤ ꓐꓴ ꓪꓴꓽ ꓡ ꓠꓹ ꓟ ꓐꓱ ꓶˍ ꓐꓰ ꓪꓴ-ꓢ ꓑ ꓫꓬꓼ ꓮꓽ ꓟꓬꓸ ꓒꓲꓽ ꓡ ꓠꓹ ꓟ ꓕꓱ ꓡꓱ ꓣꓳ ꓚꓳ ꓟ ꓐꓳ ꓓꓴ ꓠꓴ ꓟꓬꓱꓽ ꓬꓰ ꓢꓲ ꓠꓬꓲ ꓟꓸ ꓒ ꓐꓴ ꓔꓯ ꓠꓴ ꓟꓬꓱꓽ ꓟꓽ ꓬꓰ ꓝꓲ ꓝꓲ ꓐꓰ ꓡꓯꓼ ꓫꓵ ꓕꓲ ꓠꓬꓲ ꓕꓲ ꓠꓬꓲ ꓟꓸ ꓒ ꓠꓬ ꓠꓴ ꓐꓱ ꓶ ꓪꓽ ꓘꓴ ꓙ꓾ ꓠꓴ ꓠꓹ ꓟ ꓐꓱ ꓶ ꓪꓽ ꓘꓴ ꓙ꓾ ꓟꓸ ꓒ ꓠꓬ ꓠꓴ ꓐꓱ ꓶ ꓟꓸ ꓟꓲ ꓧꓪ ꓠꓬꓲ ꓢꓲꓽ ꓫꓬ ꓕꓳ ꓶ ꓔꓯ ꓦꓵꓻ ꓠꓹ ꓟ ꓐꓱ ꓶ ꓠꓴ ꓖꓳ ꓡꓱ ꓬꓰ꓿ ꓟꓽ ꓥ ꓐꓴ ꓠꓬ ꓮ ꓟꓶ ꓡꓲ ꓗꓷ ꓡꓰ ꓐꓯ ꓟꓸ ꓒ ꓠꓬ ꓟꓳꓼ ꓡꓳ ꓗꓪ ꓠꓬ ꓡꓽ ꓚꓸ ꓞꓲ ꓬꓲ ꓘꓶꓽ ꓞꓲ ꓞꓲ ꓟꓲ ꓗꓪ ꓛꓲ ꓞꓲ ꓟꓳꓼ ꓡꓳ ꓗꓪ ꓠꓬ ꓦ ꓟꓲ ꓗꓪ ꓟ ꓦ ꓟꓲ ꓠꓬ ꓢꓴ ꓦ ꓟꓲ ꓐꓰ ꓬꓲ ꓦ ꓟꓲ ꓕꓲ ꓡ ꓐꓳ ꓓꓴ ꓦ ꓟꓲ ꓦꓴ ꓡꓯ ꓘꓳ ꓢꓰꓼ ꓡꓯ ꓘꓳ ꓟꓶꓽ ꓘꓶꓽ ꓗꓪ ꓟꓸ ꓟꓲ ꓔꓳꓹ ꓠꓷꓹ ꓕꓯ ꓟꓸ ꓟꓲ ꓚ ꓠ ꓔ ꓡꓳ꓿ ꓢꓯꓼ ꓙꓳˍ ꓟꓽ ꓙꓳˍ ꓚꓳꓹ ꓟꓽ ꓠ ꓮꓽ ꓢꓳ ꓥꓳ ꓖꓳ ꓟ ꓕꓲ ꓧꓪꓹ ꓢꓰꓼ ꓧꓪ ꓗꓷ ꓠꓴ ꓥꓪ ꓡꓰ ꓐꓰ ꓕꓽ ꓢꓰꓼ ꓡꓯ ꓘꓳ ꓥ꓿ ꓖꓳ ꓡꓱ ꓚ ꓐꓯ ꓖꓳ ꓟ ꓐꓳ ꓓꓴ ꓮ ꓟꓶ ꓪꓴꓽ ꓟꓳꓻ ꓡ ꓠꓹ ꓟ ꓐꓱ ꓶ ꓠꓬ ꓮꓽ ꓢꓳ ꓟꓸ ꓟꓲ ꓣꓱꓽ ꓟ ꓡꓰ ꓐꓰ ꓶꓼ ꓫꓵꓹ ꓬꓲ ꓢꓲ ꓒꓽ ꓔꓯ ꓕꓶꓻ ꓕꓶꓻ ꓡꓰ ꓧꓪ ꓟꓽ ꓞꓲ ꓟꓽ ꓪꓴꓸ ꓠꓬꓲ ꓕꓲ ꓟꓽ ꓟꓲ ꓮꓽ ꓘꓶꓸ ꓛꓬ ꓔ ꓥ ꓐꓰ ꓖꓳ ꓡꓱ ꓡꓳꓸ ꓟꓳ ꓥ꓿ ꓖꓳ ꓟ ꓪꓴꓸ ꓠꓬꓲ ꓬꓲ ꓟꓶꓽ ꓡꓱ ꓗꓪ ꓣꓳꓽ ꓙꓲ-ꓢꓴ ꓥ ꓟꓲ ꓮ ꓟꓶ ꓖ-ꓡ-ꓕꓲ-ꓬ ꓕꓳ ꓶ 5 ꓕꓱ 5 ꓞꓲ ꓗꓪ ꓐꓳ ꓔ ꓟ ꓡꓰ ꓐꓰ ꓮ ꓡꓲ ꓐꓯ ꓠꓬ ꓬꓳ-ꓠ ꓢꓲꓽ ꓫꓬ ꓟ ꓦ ꓠꓯꓸꓼ ꓗꓪ ꓙꓵꓻ ꓠꓲꓹ ꓗꓪ ꓐꓰ ꓙꓲ ꓫꓬ ꓟ ꓔꓯ ꓥꓳ ꓡꓳꓸ ꓢꓲ ꓠꓬꓲ ꓡꓳꓸ ꓠꓬ ꓔꓬ ꓟ ꓥ ꓡꓳ꓿ ꓖꓳ ꓡꓱ ꓠꓬꓲ ꓣꓳ ꓠꓯꓸꓼ ꓗꓪ ꓢꓲꓽ ꓫꓬ ꓡꓰ ꓠꓹ ꓟ ꓟꓲ ꓢꓲꓽ ꓫꓬ ꓟ ꓦ ꓔꓯ ꓡꓳꓸ ꓠꓬ ꓢꓲ ꓬꓲ ꓟꓬꓱꓽ ꓬꓰ꓿ ꓣꓳ ꓠꓯꓸꓼ ꓗꓪ ꓙꓲˍ ꓟ ꓒꓬꓱꓼ ꓡ ꓠꓹ ꓟ ꓐꓰ ꓶꓼ ꓤ ꓫꓱꓹ ꓤ ꓙꓳ ꓡ ꓠꓹ ꓟ ꓐꓱ ꓶ ꓮꓽ ꓙꓵˍ ꓟꓲ ꓪꓴ-ꓢ ꓔꓯ ꓡꓯꓼ ꓙꓱ ꓢꓲ ꓠꓬꓲ ꓕꓲ ꓠꓲꓹ ꓕꓲ ꓪꓽ ꓡꓰ ꓬꓲ ꓟꓬꓱꓽ ꓬꓰ ꓡꓯ꓿ ꓒꓬꓱꓼ ꓡ ꓟ ꓐꓰ ꓑ ꓙꓽˍ ꓟ ꓐꓰ ꓟꓽ ꓒꓬꓱꓼ ꓡ ꓟ ꓐꓰ ꓡꓳꓸ ꓟꓳˍ ꓟ ꓐꓰ ꓥ ꓕ ꓑꓳꓸ ꓮꓽ ꓙꓵ ꓢꓴ ꓠꓬ ꓐꓱ ꓶ ꓪꓽ ꓘꓴ ꓢꓲ ꓠꓬꓲ ꓣꓳ ꓢꓸ ꓗꓪ ꓟꓴꓽ ꓗꓪ ꓗꓴꓷꓼ ꓗꓪ ꓪꓴ-ꓢ ꓣꓳ ꓐꓱ ꓶ ꓔꓬ ꓖꓴ ꓙꓽ ꓖꓶ ꓔ ꓟ ꓗꓪ ꓕꓲ ꓓꓶꓽ ꓡꓰ ꓐꓰ ꓠꓬꓲꓸ ꓠꓬꓲ ꓟꓴꓽ ꓗꓪ ꓗꓪ ꓢꓲ ꓗꓹ ꓛꓲˍ ꓟ ꓡꓰ ꓐꓰ ꓖꓳ ꓗꓪ ꓗꓹ ꓛꓲ ꓓꓴ ꓬꓰ ꓡꓯ ꓐꓰ ꓮꓽ ꓙꓵ ꓢꓴ ꓔꓯ ꓕꓲ ꓡꓯꓼ ꓡꓰ ꓬꓲꓼ ꓠꓬꓲꓸ ꓖꓶ ꓡꓯꓽ ꓘꓳ ꓥꓳ꓿ ꓪꓴ-ꓢ ꓡꓰ ꓬꓲ ꓐꓯ ꓘꓶ ꓔꓯ ꓶꓻ ꓥꓳ ꓙꓱꓽ ꓗꓷ ꓟ ꓟꓶ ꓝꓲ ꓫꓸ ꓟꓳ꓿